ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ 2025 ꓘꓳꓼ 1 ꓦ 1 ꓠꓬꓲ ꓘꓳ ꓫꓵꓽ ꓕꓱ ꓡꓱ ꓙꓵꓹ ꓗꓪ ꓟꓸ ꓟꓲ ꓪꓴꓸ ꓓꓵ ꓠꓬ ꓬꓲ ꓫꓵꓼ ꓕꓲ ꓕꓳꓼ ꓕꓳꓼ ꓙꓰ ꓡꓯ ꓐꓯˍ ꓟ ꓟꓸ ꓟꓲ ꓗꓪ ꓐꓰ ꓙꓻ ꓡꓯꓽ ꓘꓳ ꓙꓰˍ ꓥꓳ꓿ ꓕꓱ ꓟ ꓔꓯ ꓟꓳꓸ ꓬꓲ ꓫꓵꓼ ꓕꓲ ꓕꓳꓼ ꓕꓳꓼ ꓙꓰ ꓠꓹ ꓟ ꓐꓱ ꓶ ꓟ ꓠꓬ 2 ꓒꓲ-ꓕꓱ ꓕꓳ ꓶ 2 ꓕꓱ 22 ꓝꓲꓸ ꓗꓪ ꓐꓰ ꓪꓴꓸ ꓔꓴ ꓙꓰ ꓓꓴ ꓥ ꓪ꓿ 2 ꓒꓲ 2 ꓕꓱ 22 ꓝꓲꓸ꓿ ꓖꓳ ꓡꓱ ꓥ ꓟꓲ ꓔꓱꓹˍ ꓟ ꓥꓳꓽ ꓙꓱ ꓗꓪ ꓮꓸ ꓠꓽ ꓠꓬ ꓬꓲ ꓚꓲꓸ ꓛꓬ ꓒꓲꓼ ꓔ ꓟ ꓔꓯ ꓚꓱꓹ ꓬꓲꓼ ꓙꓰˍ ꓢꓰꓽ ꓡꓳ꓿ ꓮ ꓪꓰˍ ꓟꓲ ꓞꓲꓽ ꓗꓷ ꓗꓸ ꓠꓯꓸ ꓠꓱꓸ ꓛꓲ ꓒ ꓡ ꓖꓴˍ ꓢꓰꓽ ꓡꓳ ꓐꓰ ꓐꓯ ꓔ ꓟ ꓠꓬ ꓬꓲ ꓪꓽ ꓔꓯ ꓗꓷ ꓡꓰꓳ꓿ ꓠꓬꓲ ꓟꓲ ꓐꓯ ꓠꓲꓹ ꓫꓵˍ ꓟ ꓠꓬ ꓘꓳ ꓫꓵꓼ ꓬꓲ ꓪꓴꓸ ꓕꓲ ꓦ ꓐ ꓬꓲ ꓪꓴꓸ ꓕꓲ ꓠꓬꓲ ꓠꓯꓸꓼ ꓗꓪ ꓐꓰ ꓪꓴꓸ ꓔꓴ ꓢꓲ ꓣꓳ ꓠꓬ ꓟꓲꓽ ꓕꓯ ꓙꓰ ꓡꓯ꓾ ꓬꓲ ꓫꓵꓼ ꓕꓲ ꓕꓳꓼ ꓗꓪ ꓕꓳꓼ ꓙꓰ ꓡꓯ ꓐꓯˍ ꓟ ꓟꓸ ꓟꓲ ꓪꓴꓸ ꓓꓵ ꓗꓪ ꓐꓰ ꓙꓻ ꓡꓯꓽ ꓘꓳ ꓙꓰ ꓡ ꓕꓯ ꓕꓱ ꓗꓪ ꓬꓲ ꓪꓴꓸ ꓣꓳ ꓵ ꓗꓷ ꓟ ꓠꓬ ꓮꓸ ꓠꓽ ꓐꓰ ꓮ ꓣꓱꓽ ꓡꓰ ꓐꓰ ꓗꓹ ꓟ ꓙꓱꓽ ꓤ ꓟꓸ ꓤ ꓠꓽ ꓫꓬꓹ ꓡꓲ ꓞꓲꓽ ꓔ ꓥ ꓟꓲ ꓠꓱꓸ ꓛꓲ ꓒ ꓔꓲ ꓖꓴ ꓠꓲꓹ ꓫꓵˍ ꓥ ꓙꓳ꓿ ꓫꓬꓻ ꓟꓽ ꓫꓬꓻ ꓟ ꓬꓲ ꓟꓽ ꓢꓷꓸ ꓐꓯˍ ꓟ ꓬꓲ ꓟꓸ ꓟꓲ ꓥꓳ꓿ ꓮꓸ ꓠꓽ ꓥꓳ ꓐꓯ ꓠꓬ ꓤ ꓐꓳ ꓠꓬꓽ ꓜꓲ ꓢꓲ ꓠꓲ ꓒꓲꓼ ꓡꓳꓹ ꓡ ꓥ ꓟꓲ ꓒꓲꓼ ꓗꓷ ꓥ ꓟꓲ ꓝꓮꓲ ꓖꓳ ꓡꓶꓽ ꓤ ꓢꓰꓽ ꓥ ꓙꓳ꓿ ꓬꓲ ꓐꓶꓹ ꓟꓲꓽ ꓕꓯ ꓕꓳꓼ ꓓꓯ ꓓꓴ ꓟꓽ ꓙꓳ꓿ ꓬꓲ ꓫꓵꓽ ꓕꓲ ꓕꓳꓼ ꓓꓯ ꓓꓴ ꓟꓽ ꓙꓳ꓿ ꓬꓲ ꓐꓲꓽ ꓗꓪ ꓔꓲ ꓡꓽ ꓠꓬꓲ ꓫꓸ ꓞꓲꓼ ꓗꓷˍ ꓟꓲ ꓡ ꓑꓸ ꓛꓲ ꓠꓱꓸ ꓦꓱꓽ ꓗꓪ ꓔꓲ ꓠꓱꓸ ꓛꓲ ꓒ ꓗꓪ ꓔꓲ ꓖꓶ ꓠꓲꓹ ꓫꓸ ꓮ ꓡꓲ ꓥ ꓟꓲ ꓗ ꓑꓳꓸ ꓖꓲ ꓓꓯ ꓠꓲꓹ ꓟꓽ ꓫꓵ꓾ ꓟꓲꓽ ꓙꓬ ꓙꓰ ꓠꓲꓹ ꓟꓽ ꓫꓵ꓾ ꓬꓲ ꓫꓵꓽ ꓕꓲ ꓕꓳꓼ ꓕꓳꓼ ꓠꓲꓹ ꓟꓽ ꓫꓵ ꓐꓯˍ ꓟ ꓬꓲ ꓟꓸ ꓟꓲꓽ ꓥꓳ꓿ ꓮꓸ ꓠꓽ ꓥ ꓟꓲ ꓕꓱ ꓟ ꓒꓲꓼ ꓡ ꓐꓷ ꓟꓽ ꓜꓽ ꓗꓹꓳ ꓐꓯ ꓓꓴ ꓟꓽ ꓙꓳ꓿ ꓳꓸ ꓟ ꓔꓲ ꓡꓽ ꓠꓲꓹ ꓫꓸ ꓣꓳꓽ ꓠꓬ ꓪꓴꓸ ꓡꓰ ꓬꓰ ꓓꓴ ꓟꓽ ꓥ꓿ 2025 ꓘꓳꓼ ꓠꓯꓸꓼ ꓗꓪ ꓬꓲ ꓫꓵꓽ 1 ꓦ 1 ꓠꓬꓲ ꓠꓯꓸꓼ ꓗꓪ ꓐꓰ ꓪꓴꓸ ꓔꓴ ꓢꓲ ꓠꓬꓲ ꓣꓳꓽ ꓠꓬ ꓬꓲ ꓫꓵꓽ ꓕꓲ ꓕꓳꓼ ꓕꓳꓼ ꓙꓰ ꓡꓯ ꓐꓯˍ ꓟ ꓗꓪ ꓐꓰ ꓢꓯꓼ ꓖꓶˍ ꓕꓯ ꓮ ꓠꓱ ꓗꓪ ꓟ ꓡ ꓞꓳ ꓐꓴ ꓬꓲ ꓫꓵꓽ ꓕꓲ ꓕꓳꓼ ꓟꓽ ꓕꓳꓼ ꓢꓴ ꓕꓲ ꓣꓳ ꓟ ꓔꓯ ꓟꓳꓸ ꓡꓳꓸ ꓠꓬꓹ ꓕꓯ ꓕꓱ ꓡꓱ ꓡꓳꓸ ꓟꓳꓻ ꓓꓴ ꓙꓳˍ꓿ ꓬꓲ ꓪꓴꓸ ꓕꓲ ꓟ ꓡꓳꓸ ꓠꓬꓲ ꓓꓴ ꓠꓬ ꓬꓲ ꓚꓰꓹ ꓪꓴꓸ 19 ꓕꓱ 17 ꓝꓲꓸ ꓗꓪ ꓡꓳꓼ ꓔꓶ ꓐꓴ ꓕꓲ ꓦꓲ ꓟꓸ ꓟꓲ ꓔꓯ ꓡꓳꓸ ꓟꓳꓻ ꓓꓻ ꓥ꓿ ꓡꓳꓼ ꓔꓶ ꓐꓴ ꓕꓲ ꓦꓲ ꓔꓯ ꓐꓯ ꓔ ꓟ ꓠꓬ ꓟꓴꓽ ꓗꓪ ꓝꓲ ꓓꓴ ꓡꓰ ꓡꓯꓼ ꓪꓵꓽ ꓗꓪ ꓜꓱꓽ ꓢꓲ ꓖꓳ ꓓꓳ ꓙꓰˍ ꓟ ꓦꓬꓼ ꓠꓬꓲ ꓠꓯꓸꓼ ꓗꓪ ꓮ ꓡꓲ ꓐꓯˍ ꓐꓯ ꓕꓽ ꓠꓲ ꓗꓸ ꓠꓯꓸ ꓢꓲ ꓗꓪ ꓓꓴ ꓔꓲꓸ ꓡꓰ ꓕꓽ ꓒꓳꓹ ꓡꓯꓼ ꓟꓲ ꓕꓽ ꓒꓳꓹ ꓪꓽ ꓓꓰ ꓮ ꓡꓲ ꓗꓪ ꓥ ꓟꓲ ꓕꓽ ꓠꓽ ꓟꓲꓸ ꓙꓬ ꓡꓰ ꓙꓰ ꓐꓰ ꓢꓳ-ꓓꓳ-ꓟ ꓐꓰ ꓳ-ꓟꓷ-ꓡ ꓡꓳ ꓒꓱ ꓗꓪ ꓐꓰ ꓟꓴꓽ ꓗꓪ ꓝꓲ ꓓꓴ ꓡꓰ ꓖꓳ ꓓꓳ ꓩꓴ ꓪ꓿ ꓖꓳ ꓡꓱ ꓥ ꓟꓲ ꓡꓳ-ꓔꓶ ꓦꓲ ꓢꓲ ꓟ ꓠꓬ ꓖꓳ ꓠꓽ ꓬꓲ ꓘꓶꓽ ꓖꓳ ꓛꓲ ꓡꓳ ꓐꓴ ꓢꓯꓸ꓿ ꓖꓳ ꓡꓱ ꓥ ꓟꓲ ꓟꓴꓽ ꓗꓪ ꓝꓲ ꓓꓴ ꓠꓲ ꓖꓳ ꓔ ꓓꓴ ꓟ ꓩꓴ ꓗꓷ ꓡ ꓕꓽ ꓡꓯꓼ ꓟꓲ ꓔꓯ ꓢꓲ ꓒꓳꓹ ꓡꓳꓸ ꓗꓷꓳ ꓙꓳ꓿ ꓡꓯꓼ ꓟꓲ ꓔꓯ ꓢꓲ ꓢꓳ-ꓓꓳ-ꓟ ꓡꓳ ꓒꓱ ꓔꓯ ꓟꓳꓸ ꓡꓳꓸ ꓩꓴ ꓡ ꓕꓯ ꓮ ꓡꓲ ꓗꓷ ꓡꓰ ꓬꓲ ꓚꓰꓹ ꓪꓴꓸ 19 ꓕꓱ 26 ꓝꓲꓸ ꓗꓪ ꓞꓼ ꓐꓳ ꓬꓲꓻ ꓘꓴꓻ ꓡꓰ ꓐꓰ ꓔꓳꓹ ꓡꓰꓳ ꓐꓯˍ꓿ ꓳ ꓟ ꓡ ꓞꓼ ꓐꓳ ꓬꓲꓻ ꓘꓴꓻ ꓡꓰ ꓢꓲ ꓞꓼ ꓐꓳ ꓞꓼ ꓐꓳ ꓐꓯˍ ꓟ ꓠꓬ ꓮꓸ ꓫꓵ ꓪꓴꓸ ꓠꓬꓲ ꓐꓯ ꓥ ꓢꓷ꓿ ꓒꓴ ꓟꓵꓽ ꓐꓯ ꓠꓲ ꓞꓼ ꓐꓳ ꓠꓬ ꓒꓴ ꓒꓴ ꓗꓽ ꓟ ꓑꓶꓸ ꓓꓴ ꓑ ꓖꓶ ꓑ ꓠꓬꓲ ꓟꓽ ꓟꓶ ꓐꓱꓽ ꓖꓶ ꓐꓱꓽ ꓠꓬꓲ ꓟꓽ ꓟꓶ ꓕꓱ ꓡꓯ ꓮꓸ ꓔꓳꓸ ꓞꓹ ꓢꓯꓼ ꓟ ꓠꓲ ꓗꓸ ꓳ ꓗꓪ ꓡꓯꓸ ꓡꓯꓸ ꓐꓯ ꓠꓲ ꓦꓲꓸ ꓬꓲꓼ ꓟ ꓡꓰ ꓐꓰ ꓗꓹ ꓥ꓿ ꓧꓪꓽ ꓪꓵꓽ ꓔꓳ ꓛꓴ ꓕꓯ ꓮꓽ ꓙꓵ ꓛꓴ ꓧꓶꓽ ꓖꓴ ꓥ ꓟꓲ ꓬꓲ ꓧꓳꓺ ꓟꓶꓽ ꓟ ꓬꓲ ꓧꓳꓺ ꓟꓶꓽ ꓟ ꓠꓬ ꓕꓱ ꓡꓱ ꓔꓳꓹ ꓔ ꓟ ꓡꓰ ꓐꓰ ꓧꓪꓽ ꓪꓵꓽ ꓔꓳ ꓒꓴ ꓒꓴ ꓔ ꓟ ꓡꓰ ꓐꓰ ꓡꓳ-ꓔꓶ ꓦꓲ ꓢꓲ ꓟ ꓕꓱ ꓡꓱ ꓗꓷ ꓡꓰꓳ꓿ ꓛꓰꓹ ꓡꓰ ꓗꓷ ꓪ ꓟꓽ ꓓ꓿ ꓡꓳ ꓒꓱ ꓠꓯꓸꓼ ꓗꓪ ꓐꓰ ꓓꓳ ꓡ ꓥ ꓟꓲ ꓟꓲꓸ ꓙꓬ ꓟꓽ ꓙꓰ ꓡꓯꓼ ꓟꓲ ꓡꓽ ꓟ ꓑꓶꓸ ꓓꓴ ꓡꓯꓼ ꓟꓲ ꓗꓸ ꓠꓯꓸ ꓢꓲ ꓒꓳꓹ ꓟ ꓑꓶꓸ ꓓꓴ ꓬꓲ ꓐꓱ ꓶ ꓮꓸ ꓫꓵ ꓙꓲ ꓖꓴ ꓟꓽ ꓙꓳ꓿ ꓚꓬꓴ ꓟꓶ ꓟꓽ ꓓ꓿ ꓞꓼ ꓐꓰ ꓕꓲ ꓟꓬ ꓞꓲ ꓗꓪ ꓐꓬ ꓡꓰ ꓖꓴ ꓐꓯˍ ꓟ ꓔꓯ ꓟꓳꓸ ꓡꓳꓹ ꓢꓷꓸ ꓡꓰ ꓓꓻ ꓥ꓿ ꓠꓬꓲꓸ ꓟꓲ ꓪꓴ-ꓢ ꓤ ꓠꓱ ꓐꓴ ꓥ ꓟꓲ ꓡꓳ-ꓔꓶ ꓦꓲ ꓢꓲ ꓟ ꓡꓰ ꓐꓰ ꓔꓲꓸ ꓒꓳꓹ ꓟꓽ ꓡꓳꓸ ꓠꓹ ꓟ ꓮꓽ ꓘꓶꓻ ꓧꓪꓸ ꓛꓲ ꓠꓹ ꓔ꓿ ꓠꓬꓲꓸ ꓟꓲ ꓥꓪ ꓠꓲꓹ ꓟ ꓡꓶꓸ ꓥꓳ꓾ ꓠꓬꓲꓸ ꓟꓲ ꓮꓽ ꓚꓳ ꓟꓽ ꓐꓯꓳ ꓟꓽ ꓬꓰꓳ꓿ ꓕꓱ ꓡꓱ ꓓꓵꓽ ꓙꓽ ꓞꓷꓹ ꓗꓷ ꓟ ꓐꓯ ꓘꓶ ꓥ ꓠꓬ ꓛꓳꓽ ꓒꓯꓹ ꓔꓯ ꓠꓲꓹ ꓟ ꓫꓸ ꓡꓰ ꓝꓲˍ ꓟ ꓬꓲ ꓫꓵꓹ ꓙꓲꓽ ꓗꓪ ꓪꓴ-ꓢ ꓠꓲꓹ ꓡꓶꓽ ꓟꓽ ꓥ ꓟ ꓮ ꓟꓶ ꓮꓽ ꓚꓳ ꓟꓽ ꓬꓰꓳ ꓐꓯˍ ꓟ ꓬꓲ ꓘꓶꓽ ꓐꓯ ꓘꓶ ꓕꓽ ꓮꓸ ꓠꓽ ꓡꓰ ꓐꓰ ꓝꓮꓲ ꓕꓲ ꓧꓪꓹ ꓖꓳ ꓗꓪ ꓡꓽ ꓓꓴ ꓟꓽ ꓥ꓿ ꓡꓯꓼ ꓫꓵ ꓟꓲꓽ ꓙꓬ ꓙꓰ ꓢꓲ ꓠꓲ ꓪꓴ-ꓢ ꓤ ꓠꓱ ꓠꓬ ꓡꓯꓼ ꓫꓵ ꓟꓲꓽ ꓙꓬ ꓙꓰ ꓢꓲ ꓠꓲꓹ ꓡꓶꓸ ꓢꓲꓽ ꓡꓶꓸˍ ꓟ ꓠꓲꓹ ꓟ ꓕꓲ ꓜꓶꓻ ꓡꓱꓸꓼ ꓗꓪ ꓡꓶꓸ ꓙꓰ ꓠ ꓔꓳꓸ ꓫꓬꓼ ꓐꓷ ꓐꓰ ꓢꓷ ꓪꓽ ꓓꓻ ꓥ꓿ ꓮꓽ ꓠꓱ ꓝꓲ ꓓꓴ ꓒꓳ-ꓡꓳ ꓐꓴ ꓠꓬ ꓘꓴ ꓜꓲ ꓞꓳ ꓔꓯ ꓗꓸ ꓧꓪ ꓒ ꓥꓳ꓾ ꓙꓵꓽ ꓗ ꓔꓯ ꓓꓽ ꓪꓴꓸ ꓚꓬꓹ ꓢꓴ ꓥꓳ꓿ ꓖꓳ ꓡꓱ ꓥ ꓟꓲ ꓗꓸ ꓠꓯꓸ ꓬꓲ ꓓꓵꓽ ꓙ ꓒꓳꓹ ꓬꓲꓼ ꓡ ꓗꓸ ꓠꓯꓸ ꓙꓵꓽ ꓗ ꓔꓯ ꓟꓽ ꓡꓽ ꓙꓳ꓿ ꓬꓰ-ꓢꓴ ꓙꓲ-ꓢꓴ ꓐꓱ ꓶ ꓢꓯꓼ ꓟꓬ ꓞꓷꓹ ꓗꓪ ꓛꓲ ꓟꓲꓽ ꓟꓲꓹ ꓙꓬ ꓑꓵꓽ ꓖꓰ ꓓꓴ ꓟ ꓥꓳ꓿ ꓣꓳ ꓥ ꓟꓲ ꓘꓳ ꓫꓵꓼ ꓦꓯꓹ ꓪꓴꓸ ꓕꓲ ꓠꓬꓲ ꓗꓪ ꓐꓰ ꓪꓴꓸ ꓔꓴ ꓢꓲ ꓡꓯꓼ ꓟꓲꓹ ꓟꓽ ꓡꓽ ꓠꓹ ꓟ ꓐꓱ ꓶ ꓟ ꓣꓳ ꓧꓪꓸ ꓛꓲ ꓓꓳ ꓪꓽ ꓓꓳ ꓡ ꓖꓴ ꓠꓲ ꓗꓳ ꓓꓱꓽ ꓔꓲ ꓪ ꓖꓴ ꓪꓴ-ꓢ ꓤ ꓠꓱ ꓒꓬꓱꓼ ꓡ ꓖꓴ ꓠꓲ ꓡꓽ ꓞꓳ ꓡꓵ ꓬꓰˍ ꓟ ꓟꓲꓽ ꓡ ꓞꓳ ꓡꓱ ꓓꓵꓽ ꓙ ꓚꓱꓹ ꓧꓪꓽ ꓠꓲꓹ ꓡꓶꓽ ꓔꓯ ꓡꓯꓼ ꓟꓲ ꓔꓲ ꓡ ꓥꓳ ꓐꓯ ꓠꓬ ꓣꓳ ꓐꓱ ꓶ ꓮꓸ ꓫꓵ ꓙꓲ ꓖꓴ ꓟꓽ ꓙꓳ꓿ ꓬꓲ ꓖꓳꓽ ꓗꓷ ꓡꓰˍ ꓥꓳ ꓐꓯ ꓠꓴ ꓟ ꓪꓴꓸ ꓟ ꓕꓲ ꓣꓳ ꓬꓴ-ꓓ ꓟꓸ ꓟꓲ ꓔꓯ ꓓꓵꓽ ꓙ ꓠꓬꓲˍ ꓕꓯ ꓬꓳ-ꓦ 12 ꓕꓱ 6 ꓝꓲꓸ ꓗꓪ꓾ ꓬꓳ-ꓦ 12 ꓕꓱ 6 ꓝꓲꓸ ꓗꓪ ꓕꓱ ꓡꓱ ꓐꓳ ꓔ ꓡꓳ꓿ ꓬꓲ ꓕꓱ ꓡꓱ ꓐꓯˍ ꓟ ꓠꓬ ꓞꓳ ꓫꓸ ꓔꓯ ꓙꓽ ꓗꓳ ꓠꓬꓲ ꓟꓽ ꓥ꓿ ꓬꓲ ꓠꓽ ꓒꓴ ꓫ ꓢꓴ ꓥ ꓢꓲ ꓒꓴ ꓗꓶ ꓕꓴꓽ ꓗꓪ ꓗꓶ ꓔ ꓟ ꓒꓴ ꓘꓴꓽ ꓚꓳ ꓡꓰˍ ꓠꓬꓲ ꓥ ꓡꓳ꓿ ꓬꓴ-ꓓ ꓠꓯꓸꓼ ꓗꓪ ꓥ ꓟꓲ ꓟꓲꓸ ꓙꓬ ꓟꓽ ꓙꓲˍ ꓟ ꓔꓯ ꓡꓳꓸ ꓟꓴ ꓓꓻˍ ꓡꓳ꓿ ꓬꓰ-ꓢꓴ ꓔꓯ ꓛꓳ ꓢꓳ ꓢꓴ ꓢ ꓘꓳꓼ ꓟꓽ ꓞꓲ ꓞꓲ ꓛꓳ ꓗꓷ ꓥ ꓟꓲ ꓬꓰ-ꓢꓴ ꓕꓲ ꓠꓬꓲ ꓡꓰ ꓕꓲ ꓠꓬꓲ ꓟꓳꓼ ꓡꓳ ꓢ ꓘꓪ ꓪꓴ-ꓢ ꓐꓯ ꓘꓶ ꓡꓰ ꓟꓸ ꓖꓶ ꓔꓬ ꓥ ꓟꓲ ꓬꓴ-ꓓ ꓠꓯꓸꓼ ꓗꓪ ꓬꓲ ꓫꓵꓼ ꓕꓲ ꓕꓳꓼ ꓕꓳꓼ ꓡ ꓠꓲꓹ ꓟꓽ ꓫꓸ꓾ ꓬꓲ ꓐꓲꓽ ꓗꓪ ꓔꓲ ꓕꓳꓼ ꓠꓲꓹ ꓫꓸ꓿ ꓖꓳ ꓡꓱ ꓥ ꓟ ꓑꓶꓸ ꓓꓴ ꓞꓳ ꓤ ꓟꓲꓽ ꓙꓬ ꓗꓪ ꓠꓽ ꓚꓵ ꓔ ꓐ ꓡ ꓥ ꓟꓲ ꓪꓴ-ꓢ ꓟꓲꓽ ꓙꓬ ꓗꓪ ꓚꓵ ꓔ ꓟꓽ ꓐ ꓡ ꓟ ꓬꓴ-ꓓ ꓔꓯ ꓒꓬꓱꓼ ꓡꓺꓳ꓿ ꓬꓴ-ꓓ ꓕꓱ ꓡꓱ ꓟꓲꓽ ꓙꓬ ꓙꓲ ꓠꓲꓹ ꓟꓽ ꓫꓵ꓿ ꓬꓰ-ꓢꓴ ꓗꓸ ꓠꓯꓸ ꓕꓲ ꓠꓬꓲ ꓕꓲ ꓠꓬꓲ ꓖꓼ ꓚꓬꓹ ꓥ ꓟꓲ ꓬꓲ ꓠꓲꓹ ꓟ ꓟ ꓡꓶꓸ ꓟꓽ ꓠ꓾ ꓬꓲ ꓠꓲꓹ ꓟ ꓟ ꓡꓳ ꓩꓴ ꓟꓽ ꓬꓯꓼ꓿ ꓘꓴꓽ ꓫꓱꓹ ꓦꓯꓸ ꓠꓲꓹ ꓙꓵꓽˍ ꓟ ꓫꓱꓽ ꓟ ꓠꓽ ꓩꓴ ꓟꓽ ꓓ ꓟ ꓑꓶꓸ ꓓꓴ ꓬꓲ ꓟꓶꓽ ꓗꓪ ꓬꓰ-ꓢꓴ ꓡꓰ ꓟꓽ ꓫꓵꓻ ꓕꓯ ꓡꓰ ꓟ-ꓕꓲ 27 ꓕꓱ 5 ꓝꓲ ꓠꓯꓸꓼ ꓗꓪ ꓬꓴ-ꓓ ꓠꓬ ꓬꓲ ꓚꓲꓸ ꓛꓬ ꓬꓲ ꓘꓶꓽ ꓛꓲ ꓫꓵꓻ ꓠ ꓗꓷ ꓡꓰˍ ꓟ ꓥ ꓡꓳ꓿ ꓬꓲ ꓐꓲꓽ ꓗꓪ ꓡꓰ ꓔꓬ ꓟ ꓠꓬ ꓙꓲ ꓖꓴ ꓟꓽ ꓙꓳ꓿ ꓐꓬ ꓡꓰ ꓓꓴ ꓮꓽ ꓠꓱ ꓡꓳꓽ ꓔꓶꓽ ꓦꓲ ꓢꓲ ꓟ ꓟꓲ ꓞꓼ ꓐꓳ ꓬꓲꓻ ꓘꓴˍ ꓡꓰ ꓐꓰ ꓒꓬꓱꓼ ꓡꓳ꓿ ꓬꓴ-ꓓ ꓥ ꓟꓲ ꓬꓰ-ꓢꓴ ꓔꓯ ꓐꓯ ꓟꓴ ꓐꓯ ꓞꓷꓹ ꓗꓷ ꓟ ꓚꓬꓹ ꓟꓶ ꓡꓰ ꓕꓯ ꓚꓲꓸ ꓛꓬ ꓘꓶꓽ ꓛꓲ ꓫꓵꓻ ꓠ ꓗꓷ ꓡꓰ ꓓꓴ ꓟ ꓥ ꓪ꓿ ꓖꓳ ꓡꓱ ꓠꓬꓲ ꓬꓲ ꓫꓵꓼ ꓕꓲ ꓕꓳꓼ ꓡꓯꓼ ꓫꓵ ꓟꓲꓽ ꓙꓬ ꓟꓽ ꓕꓳꓼ ꓢꓴ ꓪꓴꓸ ꓗꓪ ꓓꓰꓽ ꓔꓬ ꓢꓴ ꓬꓲ ꓐꓲꓽ ꓗꓪ ꓡꓰ ꓔꓬ ꓟ ꓠꓬ ꓙꓲ ꓖꓴ ꓟꓽ ꓙꓳˍ ꓐꓷ ꓐꓰ ꓢꓷ ꓪ ꓓꓻˍ ꓡꓳ꓿ ꓮꓽ ꓠꓱ ꓗꓪ ꓟ ꓕꓲ ꓪ ꓔꓲ 13 ꓕꓱ 9 ꓝꓲꓸ ꓗꓪ꓾ ꓕꓲ ꓪ ꓔꓲ 13 ꓕꓱ 9 ꓝꓲꓸ꓾ 13 ꓕꓱ 9 ꓝꓲꓸ ꓗꓪ ꓕꓱ ꓡꓱ ꓐꓯꓳ꓿ ꓮ ꓡꓲꓳ ꓐꓯ ꓠꓬ ꓬꓰ-ꓧꓳ-ꓧꓪ ꓐꓯ ꓘꓶꓽ ꓗꓪ ꓐꓰ ꓥꓪ ꓔꓯ ꓠꓴ ꓠꓬ ꓜꓻ ꓜꓽ ꓟꓽ ꓓ꓾ ꓬꓲꓻ ꓙꓬ ꓓꓳꓻ ꓟꓽ ꓓ꓾ ꓠꓴ ꓡ ꓗꓷ ꓟ ꓚꓱꓹ ꓗꓪ ꓐꓰˍ ꓟꓲ ꓚꓱꓹ ꓬꓲꓼ ꓡ ꓟꓽ ꓓ ꓐꓰ ꓕꓳ ꓪꓽ ꓖꓶ ꓔ ꓡꓳ ꓐꓰ ꓐꓯ ꓖꓶˍ ꓡꓳ꓿ ꓕꓱ ꓟ ꓠꓬ ꓪ ꓔꓲ ꓢꓳ-ꓡꓳ-ꓟꓳ ꓬꓲ ꓤ ꓣꓱ ꓧꓳ ꓐꓳ ꓦꓬꓼ ꓠꓬꓲ ꓗꓪ꓾ ꓣꓱ ꓧꓳ ꓐꓳ ꓕꓱ ꓟ ꓥ ꓟꓲ ꓑ ꓫꓬꓼ ꓐꓴ ꓟꓽ ꓠꓵˍ ꓟ ꓫꓸ ꓪ ꓘꓶꓽ ꓒꓳꓹ ꓗꓷ ꓪ꓿ ꓢꓳ-ꓡꓳ-ꓟꓳ ꓠꓲ ꓠꓬ ꓮꓸ ꓓꓲꓽ ꓫꓸ ꓟꓴ ꓫꓬꓼ ꓐꓷ ꓬꓲ-ꓢꓷ-ꓡꓰ ꓐꓴ ꓔꓯ ꓪꓴꓸ ꓡꓰ ꓥ ꓟ ꓑꓶꓸ ꓓꓴ ꓠꓴ ꓮꓽ ꓐꓽ ꓬꓲ ꓛꓲ ꓟ ꓪ ꓔꓲ ꓣꓱꓽ ꓠ ꓗꓷ ꓡꓰ ꓕꓯ ꓣꓱꓽ ꓧꓳ ꓐꓳ꓿ ꓠꓴ ꓮꓽ ꓐꓽ ꓡꓰ ꓛꓲ ꓥꓪ ꓠꓴꓽ ꓔꓯ ꓞꓳ ꓜꓴꓻ ꓟꓲꓽ ꓟ ꓕꓽ ꓬꓰ ꓝꓲ ꓡꓯ꓿ ꓮꓸ ꓔꓯ ꓶꓻ ꓟ ꓡꓳ ꓡꓰ ꓝꓲ ꓡꓯ ꓐꓯ ꓠꓴ ꓟ ꓕꓱ ꓡꓱ ꓐꓯ ꓩꓴ ꓡ ꓕꓽ ꓣꓱꓽ ꓧꓳ ꓐꓳ ꓮꓸ ꓫꓵ ꓐꓯ ꓛꓳ꓿ ꓮꓽ ꓐꓽ ꓙꓴꓽ ꓝꓲꓸ ꓟ ꓠꓬ ꓥ ꓡꓯꓼ ꓠꓬꓲ ꓜꓽ ꓜꓽ ꓟ ꓪꓴꓽ ꓔ ꓥꓳ꓿ ꓮꓽ ꓐꓽ ꓠꓲ ꓠꓬ ꓢꓲ ꓗꓸ ꓓꓽ ꓣꓳ ꓓꓶꓽ ꓥ ꓥ ꓠꓲ ꓠꓬ ꓟꓲ ꓙꓱꓽ ꓗꓪ ꓚꓳ ꓔꓶꓸ ꓝꓲ ꓓꓴ ꓥ ꓕꓱ ꓡꓱ ꓪꓳꓹ ꓪꓳꓹ ꓠꓲ ꓐꓯ ꓩꓴ ꓡ ꓟ ꓦꓬꓼ ꓠꓬꓲ ꓠꓯꓸꓼ ꓗꓪ ꓣꓱꓽ ꓧꓳ ꓐꓳ ꓕꓲ ꓛꓱꓽ ꓔ ꓖꓰ ꓖꓴ ꓙꓱ-ꓣꓴ-ꓐꓴ ꓢꓳ-ꓡꓳ-ꓟꓳ ꓬꓲ ꓤ ꓕꓲ ꓛꓱꓽ ꓟꓽ ꓔꓬ ꓖꓴ ꓗꓪ ꓖꓳ ꓡꓱ ꓠꓬꓲ ꓐꓲ-ꓠꓬ-ꓟꓲ ꓐꓰ ꓬꓴ-ꓔ ꓓꓰ ꓢꓳ-ꓡꓳ-ꓟꓳ ꓬꓲ ꓤ ꓔꓯ ꓗꓪ ꓕꓱ ꓡꓯꓼ ꓙꓳ ꓪ ꓠꓬꓲ ꓟ ꓓꓰ ꓠꓬꓲ ꓞꓲ ꓟꓽ ꓟ ꓡ ꓠꓲ ꓬꓲ-ꓢꓷ-ꓡꓰ ꓡ ꓞꓳ ꓒꓬꓱꓼ ꓡꓳ꓿ ꓬꓲ-ꓢꓷ-ꓡꓰ ꓗꓴꓷꓼ ꓒꓬꓱꓼ ꓙꓰ ꓓꓴ ꓟ ꓥꓳ꓿ ꓕꓱ ꓡꓱ ꓒꓬꓱꓼ ꓙꓰ ꓥ ꓟꓲ ꓖꓳ ꓗꓪ ꓙꓱ-ꓣꓴ-ꓐꓴ ꓮꓯ ꓐꓯˍ ꓟ ꓕꓱ ꓟ ꓬꓲ-ꓙꓲ ꓟꓵꓽ ꓗꓪ ꓚꓳ ꓬꓲꓼ ꓡ ꓢꓴ ꓟ ꓪꓴꓸ ꓗꓪ ꓪꓴꓸ ꓡꓰ ꓡ ꓪ꓿ ꓪꓴꓸ ꓔꓯ ꓪꓴ-ꓢ ꓠꓲ ꓠꓽ ꓠꓲ ꓢꓳ-ꓡꓳ-ꓟꓳ ꓬꓲ ꓤ ꓔꓯ ꓟꓲ ꓡ ꓞꓳ ꓟ ꓣꓳ ꓢꓲ ꓠꓲ ꓠꓬꓲ ꓙꓱ-ꓣꓴ-ꓐꓴ ꓮꓯ ꓔꓯ ꓖꓶ ꓩꓴ ꓗꓷ ꓟ ꓞꓲ ꓪꓳꓼ ꓬꓲ-ꓢꓷ-ꓡꓰ ꓞꓲ ꓠꓬꓲꓽ ꓪꓳꓼ ꓗꓪ ꓟ ꓞꓲ ꓪꓳꓼ ꓟ ꓙꓰ ꓔꓯ ꓖꓶ ꓗꓷꓳ꓿ ꓖꓳ ꓡꓱ ꓥ ꓟꓲ ꓬꓲ ꓕꓱ ꓟ ꓠꓽ ꓠꓲ ꓪꓴ-ꓢ ꓚꓱꓹ ꓗꓪ ꓧꓳꓽ ꓠꓲꓹ ꓟꓽ ꓫꓵ꓿ ꓠꓲꓽ ꓤ ꓢꓲ ꓤ ꓚꓱꓹ ꓗꓪ ꓫꓵꓻ ꓠꓬꓲꓽ ꓔꓯ ꓪꓴꓸ ꓓꓵ ꓕꓵꓼˍ ꓟ ꓚꓱꓹ ꓗꓪ ꓕꓱ ꓡꓱ ꓧꓳꓽ ꓠꓬꓹ ꓥ ꓙꓳ꓿ ꓖꓳ ꓡꓱ ꓥ ꓟ ꓑꓶꓸ ꓓꓴ ꓬꓴ-ꓔ ꓟꓵꓽ ꓗꓪ ꓐꓰ ꓡꓻˍ ꓟ ꓟꓷꓽ ꓠꓷꓹ ꓝꓸ ꓒ ꓙ ꓖꓴ ꓡꓯꓸ ꓤ ꓕꓲ ꓟ ꓝꓲ ꓩꓴ ꓡ ꓪ꓿ ꓪꓴꓸ ꓢꓲ ꓠꓲ ꓕꓱ ꓗꓪ ꓙ ꓖꓴ ꓡꓯꓸ ꓟ ꓔꓯ ꓮꓸ ꓫꓵ ꓐꓯ ꓔ ꓥ ꓐꓯ ꓕꓽ ꓠꓲ ꓙ ꓖꓴ ꓡꓯꓸ ꓪꓴꓽ ꓠꓴ ꓠꓬ ꓙꓳ ꓢ-ꓟ-ꓡꓲ ꓗꓪ ꓙꓱ-ꓣꓴ-ꓐꓴ ꓪꓴꓸ ꓗꓪ ꓛꓴ ꓔꓲ ꓔꓬ ꓟ ꓗꓪ ꓐꓱ-ꓕꓷ-ꓡꓲ ꓗꓪ ꓛꓲ ꓡ ꓕꓽ ꓛꓲ ꓕꓽ ꓠꓲ ꓥ ꓠꓲ ꓐꓯ ꓝꓸ ꓓꓴ ꓟ ꓙꓵꓽ ꓐꓯ ꓓꓳ ꓡꓰ ꓕꓽ ꓡꓯꓼ ꓒꓯꓹ ꓖꓶ ꓕꓽ ꓗꓪ ꓮꓸ ꓙꓬ ꓖꓶ ꓕꓽ ꓓꓳ ꓠꓬꓲ ꓔ ꓖꓶ ꓕꓽ ꓠꓬꓲ ꓔ ꓕꓱ ꓡꓱ ꓐꓯ ꓓꓳ ꓕꓱ ꓡꓱ ꓚꓱꓹ ꓡꓯ ꓠꓴ ꓡ ꓗꓷ ꓟ ꓙ ꓖꓴ ꓗꓪ ꓖꓶ ꓕꓽ ꓡ ꓬꓲ ꓫꓵꓽ ꓕꓲ ꓚꓱꓹ ꓗꓪ ꓡ ꓡꓯ ꓮ ꓡꓲ ꓗꓪ ꓡꓰ ꓕꓽ ꓦ ꓦ ꓖꓶ ꓦ ꓟꓽ ꓓ ꓔ ꓛꓲ ꓡꓯ ꓪꓴ-ꓢ ꓠꓲ ꓠꓸ ꓑꓳ ꓚꓵ ꓚꓵ ꓟꓸ ꓦꓴ ꓫꓬꓼ ꓐꓷˍ ꓕꓲ ꓪ ꓔꓲ ꓞꓲ ꓢ ꓕꓱ ꓗꓴ ꓝꓲ ꓠꓯꓸꓼ ꓗꓪ ꓟꓸ ꓦ ꓪ꓿ ꓖꓳ ꓡꓱ ꓠꓬꓲ ꓠꓬꓹ ꓕꓯ ꓚꓽ ꓚꓽ ꓔꓲ ꓠꓬꓲ ꓙꓳ ꓙꓱ-ꓣꓴ-ꓐꓴ ꓮ ꓟ ꓠꓲꓽ ꓔꓲ ꓢꓲ ꓔꓲ ꓠꓬꓹ ꓟ ꓗꓪ ꓫꓴꓸ ꓛꓴ ꓔꓬ ꓟ ꓗꓪ ꓛꓲ ꓡ ꓪ꓿ ꓳꓸ ꓟ ꓠꓬ ꓞꓲ ꓢ ꓕꓱ ꓕꓲ ꓝꓲꓸ ꓗꓪ ꓐꓰ ꓚꓳ ꓑꓳꓸ ꓵ ꓕꓯ ꓢꓷꓸ ꓟꓶ ꓓꓳ꓿ ꓔꓲ ꓖꓴ ꓟ ꓔꓯ ꓡꓯꓼ ꓠꓬꓲ ꓖꓴ ꓢꓲ ꓟꓷꓽ ꓠꓷꓹ ꓝꓸ ꓪ ꓓꓽ ꓠꓽ ꓠꓲ ꓔꓲ ꓖꓴ ꓥ ꓟꓲ ꓠꓬꓲꓽ ꓐꓶꓽ ꓧꓶꓽ ꓡꓰꓳ꓿ ꓮꓽ ꓙꓵ ꓐꓶꓽ ꓡꓰ ꓖꓴ ꓘꓴꓽ ꓦ ꓥ ꓟꓲ ꓧꓳꓸ ꓡꓰ ꓖꓴ ꓕꓯ ꓗꓪ ꓛꓳ ꓔꓲ ꓢꓴ ꓔꓯ ꓠꓬ ꓕꓲ ꓟ ꓡꓰ ꓐꓰ ꓬꓲꓻ ꓩꓴ ꓡꓰ ꓗꓹ ꓢꓴ ꓟ ꓠꓲ ꓛꓳ ꓔꓲ ꓡ ꓥꓳ ꓐꓯˍ ꓟ ꓟꓽ ꓙꓲˍ ꓟ ꓟꓷꓽ ꓠꓷꓹ ꓝꓸ ꓘꓶꓽ ꓝꓸ ꓩꓴ ꓡ ꓕꓽ ꓐꓬ ꓡꓰˍ ꓥꓳ ꓐꓯˍ ꓟ ꓟꓶꓽ ꓬꓰˍ ꓥꓳ ꓐꓯˍ ꓟ ꓝꓸ ꓩꓴ ꓡ ꓕꓽ ꓪ ꓔꓲ ꓙꓱ ꓣꓴ ꓐꓳ ꓐꓯ ꓢꓴ ꓟ ꓠꓲ ꓬꓲ ꓡꓰ ꓠꓬꓲ ꓟ ꓕꓲ ꓛꓱꓽ ꓟꓷꓽ ꓠꓷꓹ ꓝꓸ ꓒ ꓕꓱ ꓟ ꓔꓯ ꓞꓳꓹ ꓐꓯ ꓩꓴ ꓡ ꓪ꓿ ꓞꓳꓹ ꓐꓯ ꓩꓴ ꓡ ꓕꓽ ꓕꓲ ꓟ ꓕꓲ ꓡꓰ ꓡꓽ ꓟ ꓠꓻ ꓣꓳ ꓕꓱ ꓗꓪ ꓢꓲ ꓗꓸ ꓓꓻ ꓧꓳꓽ ꓗꓸ ꓓꓻ ꓡꓰ ꓐꓰ ꓕꓲ ꓗꓸ ꓡꓯꓼ ꓗꓸ ꓓꓳ ꓣꓳ ꓣꓳ ꓮ ꓟꓽ ꓓ ꓪ ꓟꓷꓽ ꓠꓷꓹ ꓝꓸ ꓒꓳ ꓐꓯ ꓡꓯ ꓪꓽ ꓘꓴ ꓡꓯ ꓮ ꓡꓲ ꓟꓽ ꓬꓰ ꓪ ꓥꓪ ꓡꓯꓼ ꓒꓯꓹ ꓟ ꓟꓽ ꓠꓻ ꓣꓳ ꓐꓯ ꓕꓯ ꓟꓷꓽ ꓠꓷꓹ ꓝꓸ ꓒ ꓙ ꓖꓴ ꓡꓯꓸ ꓟ ꓠꓲ ꓪꓽ ꓟ ꓘꓴ ꓡ ꓕꓽ ꓙꓱ ꓣꓴ ꓐꓳ ꓯ ꓡꓯꓼ ꓒꓯꓹ ꓟ ꓔꓱꓹ ꓡ ꓠꓹ ꓣꓳ꓿ ꓖꓳ ꓕꓯ ꓗꓳ ꓡꓱ ꓔꓱꓹ ꓡ ꓠꓹ ꓟ ꓑꓶꓸ ꓓꓴ ꓪ ꓔꓲ ꓠꓬ ꓠꓴ ꓔꓯ ꓒꓵꓽ ꓖꓶ ꓓꓴ ꓥ꓾ ꓡꓯꓼ ꓫꓴ ꓖꓶ ꓓꓴ ꓥ꓾ ꓮꓸ ꓙꓵ ꓖꓶ ꓓꓴ ꓡꓯ ꓤ ꓖꓶ ꓙꓲ ꓙꓲ ꓤ ꓝꓲ ꓓꓴ ꓥ ꓕꓱ ꓡꓱ ꓐꓯ ꓪ꓿ ꓖꓳ ꓡꓱ ꓥ ꓟꓲ ꓪꓴ-ꓢ ꓡꓰ ꓥꓪ ꓔꓯ ꓪꓴꓸ ꓡꓰ ꓤ ꓟꓽ ꓐꓯ ꓟ ꓑꓶꓸ ꓓꓴ ꓥꓪ ꓟꓽ ꓤ ꓐꓯ ꓢꓲ ꓠꓲ ꓟꓷꓽ ꓠꓷꓹ ꓝꓸ ꓒ ꓡꓯꓸ ꓟ ꓠꓬ ꓕꓱ ꓡꓱ ꓚꓳ ꓡ ꓢꓲ ꓠꓲ ꓬꓲ ꓙꓳ ꓚꓱꓹ ꓫꓵꓽ ꓕꓲ ꓚꓱꓹ ꓗꓪ ꓬꓲ ꓙꓳ꓿ ꓖꓳ ꓕꓯ ꓕꓱ ꓗꓪ 13 ꓕꓱ 14 ꓝꓲꓸ ꓗꓪ ꓕꓲ ꓪ ꓔꓲ 13 ꓕꓱ 14 ꓝꓲꓸ ꓗꓪ ꓐꓯ ꓕꓯ ꓬꓲ ꓠꓬ ꓪꓴ-ꓢ ꓡ ꓞꓳ ꓗꓸ ꓠꓯꓸ ꓢꓲ ꓖꓼ ꓙꓰˍ ꓕꓯ ꓒꓯꓼ ꓜꓲ ꓠꓯꓸ ꓘꓪ ꓠꓬꓲꓸ ꓠꓸ ꓔꓬ ꓟ ꓔꓯ ꓧꓪ ꓟꓶ ꓡꓰꓳ꓿ ꓬꓲ ꓡꓰ ꓬꓲ ꓔꓯ ꓠꓴ ꓠꓬ ꓬꓴ-ꓔ ꓟꓵꓽ ꓗꓪ ꓐꓰ ꓡꓻˍ ꓟ ꓪꓴ-ꓢ ꓡ ꓞꓳ ꓕꓲ ꓣꓳ ꓥ ꓡ ꓐꓯˍ ꓡꓳ꓿ ꓖꓳ ꓕꓯ ꓬꓲ ꓡꓰ ꓥꓪ ꓥ ꓡꓳ ꓐꓯˍ ꓡꓳ꓿ ꓕꓱ ꓗꓪ ꓪꓴ-ꓢ ꓡꓰ ꓬꓲ ꓔꓯ ꓟꓸ ꓔ ꓟ ꓗꓪ ꓠꓴ ꓡ ꓗꓷ ꓟ ꓙ ꓖꓴ ꓗꓪ ꓕꓽ ꓡ ꓡꓯ꓿ ꓬꓲ ꓫꓵꓽ ꓕꓲ ꓚꓱꓹ ꓗꓪ ꓡ ꓢꓲ ꓠꓲ ꓦꓽ ꓖꓶ ꓕꓽ ꓦꓽ ꓮꓸ ꓫꓵ ꓖꓶ ꓕꓽ ꓐꓯ ꓐꓯ ꓓꓳ ꓗꓸ ꓠꓯꓸ ꓞꓱꓹ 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 ꓕꓱ ꓡꓰ ꓔ ꓛꓲ ꓡ ꓡꓯ꓿ ꓪꓴꓽ ꓘꓶꓻ ꓖꓶ ꓕꓽ ꓠꓽ ꓜꓽ ꓖꓶ ꓕꓽ ꓜꓽ ꓮꓸ ꓫꓵ ꓖꓶ ꓕꓽ ꓬꓰ ꓒꓵꓽ ꓗꓹ ꓖꓶ ꓕꓽ ꓬꓰ ꓟꓸ ꓦ ꓓꓴ ꓟ ꓠꓽ ꓠꓲ ꓕꓲ ꓕꓱ ꓡ ꓛꓲ ꓡ ꓕꓽ ꓠꓽ ꓠꓲ ꓒꓯꓼ ꓜꓲ ꓛꓲ ꓔꓲ ꓗꓪ ꓳ ꓧꓶ ꓠꓽ ꓠꓬꓹ ꓢꓲ ꓠꓲ ꓕꓱ ꓡꓱ ꓐꓰ ꓳ ꓧꓶ ꓠꓽ ꓠꓬꓹ ꓥ ꓙꓳ꓿ ꓮꓸ ꓟꓴꓽ ꓖꓶ ꓕꓲ ꓕꓳ ꓧꓳꓽ ꓔꓳ ꓫꓬ ꓠꓲ ꓪꓴꓸ ꓡꓰ ꓗꓷ ꓕꓽ ꓠꓲ ꓐꓱ-ꓕꓷ-ꓡꓲ ꓗꓪ ꓔꓬ ꓟ ꓞꓳ ꓟꓴꓽ ꓒ ꓕꓲ ꓟ ꓟꓷꓽ ꓠꓷꓹ ꓝꓸ ꓒ ꓕꓲ ꓟ ꓖꓼ ꓟꓶ ꓡ ꓢꓲ ꓠꓲ ꓬꓲ ꓤ ꓐꓴ ꓠꓲ ꓟꓸ ꓖꓶ ꓢꓲ ꓖꓼ ꓟꓶ ꓡ ꓪ꓿ ꓥ ꓖꓶ ꓠꓴ ꓮ ꓡꓲ ꓐꓰ ꓟꓷꓽ ꓠꓷꓹ ꓝꓸ ꓢꓴ ꓥꓪ ꓥ ꓔꓯ ꓖꓶ ꓪꓴ-ꓢ ꓠꓲ ꓫꓸ ꓕꓱ ꓡ ꓢꓲ ꓮꓽ ꓢꓳ ꓑꓹ ꓔꓲ ꓕꓱ ꓡ ꓪ꓿ ꓪꓴꓸ ꓡꓰ ꓠꓲ ꓥꓪ ꓔꓯ ꓠꓴ ꓥꓪ ꓦꓲ ꓗꓪ ꓠꓴ ꓔꓯ ꓥꓪ ꓦꓲ ꓗꓪ ꓜꓻ ꓘꓴ ꓖꓶ ꓤ ꓐꓯ ꓠꓬꓲ ꓥꓪ ꓠꓽ ꓟꓽ ꓧꓪꓸ ꓟꓽ ꓠꓬꓲ ꓖꓼ ꓡꓳ ꓫꓵꓽ ꓥ ꓐꓰ ꓞꓳ ꓟꓳꓽ ꓟ ꓠꓲ ꓗꓶꓸ ꓓꓳꓽ ꓪ꓿ ꓒꓯꓼ ꓜꓲ ꓠꓯꓸ ꓗꓪ ꓟꓽ ꓠꓽ ꓔꓬ ꓐꓯ ꓖꓶ ꓞꓳ ꓟꓳꓽ ꓠꓬ ꓖꓼ ꓟꓶ ꓟꓽ ꓘꓴ ꓫꓵꓽ ꓥꓳ꓿ ꓖꓳ ꓡꓱ ꓥ ꓟꓲ ꓞꓳ ꓟꓳꓽ ꓟ ꓠꓲ ꓗꓶꓸ ꓟꓶ ꓡ ꓙꓽ ꓡ ꓬꓰ ꓢꓲ ꓠꓲ ꓟꓷꓽ ꓠꓷꓹ ꓝꓸ ꓒ ꓟꓳꓽ ꓦꓲ ꓗꓪ ꓜꓻ ꓜꓽ ꓬꓲ ꓗꓷ ꓪ꓿ ꓜꓻ ꓜꓽ ꓬꓲ ꓗꓷ ꓕꓽ ꓡꓰ ꓔ ꓟꓷꓽ ꓠꓷꓹ ꓝꓸ ꓒ ꓟꓳꓽ ꓗꓪ ꓐꓰ ꓫꓸ ꓕꓱ ꓓꓳ ꓡ ꓢꓲ ꓠꓴ ꓠꓬ ꓥꓪ ꓐꓯ ꓘꓶ ꓔꓯ ꓟꓽ ꓠ ꓠꓹ꓾ ꓥꓪ ꓠꓲ ꓕꓽ ꓠꓽ ꓐꓯˍ ꓟ ꓗꓪ ꓠꓽ ꓟ ꓑꓶꓸ ꓓꓴ ꓠꓴ ꓒꓵꓽ ꓒ ꓡꓱꓼ ꓜꓴ ꓗꓪ ꓠꓴ ꓔꓵꓸ ꓟꓽ ꓗꓪ ꓡꓰꓳ ꓐꓰ ꓐꓯ ꓩꓴ ꓡꓺꓳ꓿ ꓮ ꓕꓯ ꓗ ꓑꓳꓸ ꓟꓷꓽ ꓠꓷꓹ ꓝꓸ ꓒ ꓦꓲ ꓗꓪ ꓙꓳ ꓠꓲ ꓞꓳ ꓟꓳꓽ ꓦꓲ ꓗꓪ ꓙꓳ ꓡꓽ ꓡ ꓕꓽ ꓙ ꓖꓴ ꓗꓪ ꓡꓽ ꓢꓯꓹ ꓕꓲ ꓟ ꓔꓳꓹ ꓜꓳꓽ ꓢꓲ ꓠꓲ ꓡꓽ ꓢꓯꓹ ꓟ ꓠꓲ ꓘꓳꓼ ꓢꓰꓳ꓿ ꓫꓵꓻ ꓟꓳˍ ꓟꓲ ꓕꓲ ꓗꓪ ꓓꓳꓽ ꓢ꓾ ꓮꓸ ꓟꓴꓽˍ ꓟꓲ ꓕꓲ ꓗꓪ ꓦꓰꓼ ꓔꓬ꓾ ꓡꓽ ꓢꓯꓹ ꓟꓲ ꓕꓲ ꓗꓪ ꓔꓬ ꓐ꓿ ꓢ ꓫꓵꓽ ꓟ ꓮꓸ ꓟꓴꓽ ꓡꓽ ꓢꓯꓹ ꓫꓵꓻ ꓟꓳ ꓟ ꓖꓳ ꓡꓱ ꓔꓬ ꓟ ꓔꓯ ꓟꓳꓻ ꓡꓰꓳ ꓙꓳ꓿ ꓮ ꓡꓲ ꓔ ꓕꓽ ꓠꓽ ꓟꓲꓸ ꓙꓬ ꓡꓰ ꓙꓰ꓾ ꓟꓲꓸ ꓙꓬ ꓡꓰ ꓙꓰ ꓐꓯˍ ꓟ ꓗꓪ ꓟꓲꓸ ꓙꓬ ꓟꓽ ꓙꓲˍ ꓟ ꓑꓶꓸ ꓓꓴ ꓫꓵꓽ ꓠꓬꓲ ꓢꓴ ꓔꓳꓹ ꓜꓳꓽ ꓡ꓾ ꓫꓵꓽ ꓠꓬꓲ ꓢꓴ ꓡꓰ ꓧꓪꓸ ꓡꓰ ꓢꓯꓼ ꓟꓬ ꓖꓴ ꓗꓪ ꓖꓴ ꓡꓰ ꓕꓱ ꓡꓱ ꓚꓲꓸ ꓛꓬ ꓦꓲ ꓗꓪ ꓡꓽ ꓛꓲ ꓪ ꓟꓽ ꓓ꓿ ꓟꓷꓽ ꓠꓷꓹ ꓝꓸ ꓒ ꓡꓯꓸ ꓥ ꓟꓲ ꓕꓱ ꓡꓱ ꓗꓷ ꓡꓰꓳ꓿ ꓬꓲ ꓪꓴꓸ ꓕꓽ ꓠꓽ ꓠꓲ ꓪ ꓔꓲꓸ ꓟꓲꓽ ꓙꓬ ꓗꓪ ꓠꓬ ꓕꓶꓻ ꓕꓶˍ ꓡꓰ ꓗꓹ ꓥꓳ꓿ ꓖꓳ ꓡꓱ ꓥ ꓟꓲ ꓒꓯꓼ ꓜꓲ ꓛꓲ ꓔꓲ ꓗꓪ ꓠꓹ ꓟ ꓑꓶꓸ ꓓꓴ ꓬꓲ ꓐꓱ ꓶ ꓠꓬ ꓙꓲ ꓣꓳ ꓓꓴ ꓓꓽ ꓟ ꓒꓬꓱꓼ ꓡꓳ ꓐꓰ ꓢꓲꓽ ꓫꓬ ꓕꓳ ꓶ ꓗꓪ ꓐꓰ ꓡꓳꓸ ꓢꓷꓸ ꓡꓰˍ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓥ ꓟꓲ ꓖꓳ ꓟ ꓡꓰ ꓐꓰ ꓥꓳ꓿ ꓪꓴ-ꓢ ꓐꓯ ꓘꓶ ꓠꓬ ꓟꓲꓸ ꓙꓬ ꓙꓰ ꓮ ꓡꓲ ꓥ ꓟꓲ ꓡꓯꓼ ꓫꓵ ꓪꓴꓽ ꓡ꓿ ꓬꓳ-ꓦ 15 ꓕꓱ 2 ꓝꓲꓸ ꓗꓪ ꓛꓱꓼ ꓡꓱꓼ ꓑꓴˍ ꓡꓰ ꓐꓰ ꓬꓲ ꓢꓶꓽ ꓓꓱꓼ ꓡ ꓪꓴꓽ ꓡ ꓟꓴ ꓡ ꓝꓲ ꓕꓲ ꓠꓬꓲ ꓗꓸ ꓠꓯꓸ ꓕꓲ ꓠꓬꓲ ꓪꓴꓽ ꓡ ꓝꓲ ꓣꓳ ꓔꓯ ꓕꓱ ꓡꓱ ꓐꓯˍ꓿ ꓟꓲꓸ ꓙꓬ ꓡꓰ ꓙꓰ ꓟꓲꓸ ꓙꓬ ꓬꓲ ꓫꓵꓽ ꓕꓲ ꓕꓳ ꓕꓳ ꓬꓲ ꓫꓵꓽ ꓕꓲ ꓖ ꓖ ꓡꓯꓼ ꓟꓲ ꓕꓽ ꓫꓳ ꓣꓳ ꓔꓯˍ ꓟꓲ ꓕꓱ ꓡꓱ ꓟꓸ ꓔ ꓥ꓿ ꓣꓳ ꓥ ꓟꓲ ꓟꓽ ꓪꓴꓽ ꓡ ꓗꓶꓽ ꓗꓶꓽ ꓐꓯ ꓠꓲ ꓪꓴꓸ ꓗꓪ ꓗꓶꓽ ꓠꓬꓹ ꓕꓽ ꓠꓽ ꓠꓲ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓧꓳꓽ ꓩꓴ ꓗꓷˍ ꓥ ꓐꓯˍ ꓟ ꓣꓳ ꓔꓯ ꓤꓯꓼ ꓡ ꓓꓴ ꓥ ꓐꓯ ꓓꓴ ꓟ ꓣꓳ ꓐꓱ ꓶ ꓢꓳ ꓣꓳ ꓓꓴ ꓕꓲ ꓡꓰ ꓥ꓿ ꓮꓽ ꓠꓱ ꓗꓪ ꓟ ꓡ ꓞꓳ ꓐꓴ ꓔꓯ ꓡꓳꓸ ꓠꓬ ꓕꓯ ꓱꓸ-ꓢꓲ-ꓡ꓾ ꓱꓸ-ꓢꓲ-ꓡ ꓕꓱ ꓟ ꓠꓽ ꓠꓲ ꓬꓲ ꓢꓶꓽ ꓓꓱꓼ ꓢꓴ ꓥ꓿ ꓱꓸ-ꓢꓲ-ꓡ 7 ꓕꓱ 10 ꓝꓲꓸ ꓗꓪ ꓱꓸ-ꓢꓲ-ꓡ ꓠꓬ ꓪꓴ-ꓢ ꓙꓵꓽ ꓗ ꓢꓳ ꓠꓹ ꓟ ꓢꓳ ꓟꓶˍ ꓟ ꓔꓯ ꓒꓵꓽ ꓛꓳ ꓠꓹ ꓟ ꓚꓲ ꓛꓬ ꓒꓵꓽ ꓛꓳˍ ꓟ ꓗꓪ ꓐꓰ ꓬꓲ-ꓢꓷ-ꓡꓰ ꓡ ꓞꓳ ꓔꓯ ꓙꓵꓽ ꓗ ꓟꓸ ꓖꓶ ꓠꓹ ꓟ ꓕꓲ ꓜꓶꓻ ꓡꓱꓸꓼ ꓢꓯꓼ ꓕꓵꓼˍ ꓥ ꓙꓳ꓿ ꓢꓳ ꓡꓰ ꓢꓳ ꓛꓳ ꓡꓰ ꓛꓳ ꓟꓸ ꓡꓰ ꓟꓸ ꓳꓸ ꓟ ꓠꓽ ꓠꓲ ꓦ ꓗꓪ ꓪꓴꓽ ꓡ ꓟ ꓪꓴ-ꓢ ꓤ ꓠꓱ ꓱꓸ-ꓢꓲ-ꓡ ꓠꓬ ꓕꓱ ꓡꓱ ꓔꓳꓸ ꓤ ꓐꓷˍ꓿ ꓡꓯꓽ ꓫꓵ ꓢꓳ ꓡꓯꓽ ꓫꓵ ꓛꓳ ꓡꓯꓽ ꓫꓵ ꓟꓸ ꓕꓱ ꓡꓱ ꓬꓰˍ ꓟ ꓗꓪ ꓐꓰ ꓪꓴ-ꓢ ꓠꓲꓹ ꓡꓶꓽ ꓠꓬ ꓕꓱ ꓟ ꓥ ꓡꓳ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓥ ꓟꓲ ꓡꓯꓽ ꓫꓵ ꓘꓳ ꓫꓵ ꓬꓲ ꓫꓵ ꓗꓪ ꓐꓰ ꓪꓴꓸ ꓔꓴ ꓢꓲ ꓡꓯꓽ ꓫꓵ ꓪꓴ-ꓢ ꓐꓯ ꓘꓶ ꓦ ꓜꓽ ꓓꓴ ꓔꓯˍ ꓟꓲ ꓡꓯꓽ ꓫꓵ ꓵ ꓡꓯꓽ ꓫꓵ ꓜꓽ ꓜꓽˍ ꓟ ꓠꓬ ꓛꓳˍ ꓟ ꓥꓳ꓿ ꓡꓯꓽ ꓫꓵ ꓛꓳ ꓪ ꓔꓯ ꓢꓳ ꓔꓯˍ ꓟꓲ ꓟꓸ ꓖꓶ ꓕꓱ ꓡꓱ ꓬꓰˍ ꓟ ꓠꓬ ꓪꓴ-ꓢ ꓠꓲꓹ ꓒꓴˍ ꓟ ꓦ ꓗꓪ ꓬꓲ ꓢꓶꓽ ꓓꓱꓼˍ ꓟ ꓡ ꓞꓳ ꓒꓬꓱꓼ ꓡꓳ꓿ ꓖꓳ ꓡꓱ ꓥ ꓟ ꓑꓶꓸ ꓓꓴ ꓪꓴꓽ ꓡ ꓟꓽ ꓗꓴꓸ ꓣꓳ ꓡ ꓟꓽ ꓗꓴꓸˍ ꓟ ꓠꓬ ꓦꓲ-ꓐꓬꓱ 5 ꓕꓱ 12 ꓝꓲꓸ 13 ꓝꓲꓸ ꓗꓪ ꓡꓳꓸ ꓠꓬ ꓕꓯ ꓦꓲ-ꓐꓬꓱ ꓞꓳ ꓫꓵꓽ ꓠꓬ ꓪꓴꓽ ꓡ ꓟꓽ ꓗꓴꓸ ꓙꓳ꓿ ꓦꓬꓼ ꓠꓬꓲ ꓟꓶ ꓫꓵꓻ ꓡꓰˍ ꓟ ꓔꓯ ꓚꓬꓹ ꓠꓬꓲ ꓠꓬ ꓟꓸ ꓒ ꓬꓰ ꓙꓲꓽ ꓙꓳ ꓫꓵꓽ ꓥ ꓪ꓿ ꓖꓳ ꓡꓱ ꓥ ꓟꓲ ꓠꓴ ꓪꓽ ꓠꓻ ꓟꓶ ꓝꓲꓸ ꓠꓲ ꓢꓳ ꓪꓴꓸ ꓔꓴˍ ꓟ ꓕꓲ ꓕꓱ ꓗꓪ ꓮꓸ ꓚꓵꓹ ꓡꓰ ꓛꓲ ꓠꓬꓹ ꓢꓲꓽ ꓐꓷ ꓜꓻ ꓑꓲꓹ ꓜꓻ ꓘꓹ ꓜꓽ ꓝꓲꓸ ꓛꓲˍ ꓪ ꓐꓰ ꓐꓯ ꓖꓶ ꓡ ꓡꓳ꓿ ꓖꓳ ꓡꓱ ꓠꓬꓲ ꓣꓳ ꓠꓬ ꓦꓲ-ꓐꓬꓱ ꓡ ꓞꓳ ꓡꓰ ꓐꓰ ꓪꓴꓽ ꓡ ꓟꓽ ꓗꓴꓸˍ ꓟ ꓪꓴ-ꓢ ꓤ ꓠꓱ ꓟꓽ ꓗꓷ ꓡꓰ ꓠꓹ ꓟ ꓠꓬ ꓮ ꓡꓲ ꓥ ꓟꓲ ꓪꓴꓽ ꓡ ꓣꓳ ꓡ ꓗꓴˍ ꓟ ꓬꓲ-ꓢꓷ-ꓡ ꓡꓰ ꓐꓰ ꓪꓴꓽ ꓡ ꓗꓴˍ ꓟ ꓢꓷꓸ ꓡ ꓗꓴˍ ꓟ ꓡꓯꓼ ꓫꓵ ꓪꓴꓽ ꓡꓯꓼ ꓫꓵ ꓛꓳ ꓡꓯꓼ ꓫꓵ ꓟꓸ ꓕꓱ ꓡꓱ ꓬꓰ ꓠꓹ ꓟ ꓠꓬ ꓣꓳ ꓔꓯ ꓠꓴ ꓔꓯ ꓥꓪ ꓔꓯ ꓶꓻ ꓚꓰꓹ ꓔ ꓟ ꓥ ꓡꓳ ꓐꓰ ꓢꓲ ꓫꓬ ꓕꓳ ꓶ ꓗꓪ ꓡꓳꓸ ꓢꓷꓸ ꓡꓰ ꓓꓻ ꓡꓳ꓿ ꓮ ꓠꓱ ꓗꓪ ꓟ ꓡꓯꓼ ꓫꓵ ꓪꓴꓸ ꓡꓰ ꓟꓲꓸ ꓙꓬ ꓕꓲ ꓕꓳ ꓕꓳ ꓖꓰ ꓢꓴ ꓠꓬ ꓠꓲ-ꓠꓲ-ꓪꓰ ꓡꓳ ꓒꓱ ꓢꓴ ꓥ ꓡꓳ꓿ ꓬꓳ-ꓠ 3 ꓕꓱ 5 ꓝꓲꓸ ꓗꓪ ꓐꓰ 5 ꓝꓲꓸ ꓐꓰ 10 ꓝꓲꓸ ꓠꓬꓲꓽ ꓗꓳ ꓚꓬꓸ ꓗꓪ ꓠꓬ ꓬꓳ-ꓠ ꓠꓬ ꓟꓸ ꓟꓲ ꓟꓸ ꓠꓲꓹ ꓟꓽ ꓫꓵ ꓟ ꓑꓶꓸ ꓓꓴ ꓮ ꓟꓶ 40 ꓠꓬ ꓠꓲ-ꓠꓲ-ꓪꓰ ꓠꓬ ꓐꓬ ꓡꓰˍ ꓥꓳ ꓕꓲ ꓘꓶꓽˍ ꓡꓰ ꓟꓸ ꓩꓴ ꓥ꓿ ꓖꓳ ꓡꓱ ꓥ ꓟꓲ ꓬꓲ ꓪꓽ ꓠꓬ ꓪ ꓔꓲꓸ ꓗꓪ ꓐꓰ ꓙꓱꓽ ꓤ ꓗꓪ ꓛꓲ ꓠꓲꓹ ꓟ ꓡꓶꓸ ꓔꓴ ꓡ ꓟꓬ ꓐꓲ ꓓꓳ ꓡ꓿ ꓪ ꓔꓲꓸ ꓠꓬ ꓬꓲ ꓐꓴ ꓞꓶꓽ ꓡꓵꓸ ꓪꓴ ꓢꓲ ꓓ ꓖꓶ ꓟꓶ ꓐꓴ ꓞꓶꓽ ꓖꓪꓽ ꓡ ꓘꓴꓽ ꓦ ꓗꓪ ꓠꓬꓲꓸ ꓠꓸ ꓡ ꓙꓱꓽ ꓤ ꓟ ꓤ ꓬꓲ ꓤ ꓟꓽ ꓤ ꓬꓲꓻ ꓙꓬ ꓟꓽ ꓓꓳ ꓟꓽ ꓙꓵꓻ ꓡꓱꓸ ꓠꓬ ꓕꓱ ꓡꓱ ꓬꓰ ꓩꓴ ꓡ ꓪ꓿ ꓖꓳ ꓡꓱ ꓬꓰ ꓡ ꓕꓽ ꓪꓴ-ꓢ ꓡꓰ ꓔ ꓬꓲ ꓒꓬꓱꓽ ꓔꓯ ꓔꓯꓺ ꓢꓲ ꓚꓰꓼ ꓔ ꓟ ꓬꓹ-ꓫꓵ ꓡ ꓞꓳ ꓠꓲ-ꓠꓲ-ꓪꓰ ꓡ ꓞꓳ ꓕꓲ ꓜꓴꓻ ꓟ ꓕꓲ ꓠꓬ ꓕꓲ ꓠꓬ ꓐꓲ ꓓꓳ ꓠꓲ ꓕꓱ ꓡꓱ ꓖꓶ ꓣꓱꓽ ꓡ ꓠꓲꓹ ꓟ ꓡꓶꓸ ꓡ ꓧꓪꓸ ꓛꓲꓽ ꓡ ꓕꓽ ꓥ ꓡꓰ ꓬꓰ ꓓꓳ ꓐꓯ ꓢꓲ ꓠꓲ ꓪꓴ-ꓢ ꓠꓬ 40 ꓠꓬꓲ ꓗꓪ ꓐꓯ ꓟꓴ ꓟꓽ ꓘꓶꓽ ꓡꓺꓳ꓿ ꓕꓳ ꓟ ꓠꓬ ꓟꓲꓸ ꓙꓬ ꓕꓲ ꓕꓳ ꓕꓳ ꓖꓬ ꓟ ꓬꓲ ꓫꓵꓽ ꓕꓲ ꓖ ꓖ ꓖꓬ ꓟ ꓡ ꓞꓳ ꓔꓯ ꓪꓴ-ꓢ ꓐꓯ ꓦꓶ ꓠꓲꓹ ꓠꓽ ꓡꓰꓳ ꓐꓯ ꓟꓴ ꓟꓽ ꓘꓶꓽ ꓡ ꓐꓰ ꓢꓷ ꓪ ꓓꓻ ꓥ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓣꓳ ꓥ ꓟꓲ ꓡꓯꓼ ꓫꓵ ꓛꓬꓻ ꓣꓱꓸ ꓡꓯꓼ ꓫꓵ ꓟꓲꓽ ꓙꓬ ꓙꓰ ꓡꓱꓸ ꓬꓲꓼ ꓟ ꓗꓪ ꓐꓰ ꓔꓴ ꓡ ꓪꓴꓸ ꓙꓰˍ ꓟ ꓗꓪ ꓐꓰ ꓬꓲꓼ ꓡ ꓢꓲ ꓠꓲ ꓟꓲꓸ ꓙꓬ ꓙꓰˍ ꓕꓯ ꓪꓴ-ꓢ ꓠꓬ ꓣꓳ ꓔꓯ ꓠꓲꓹ ꓒꓴ 40 ꓠꓬꓲ ꓗꓪ ꓫꓵꓻ ꓖꓴ ꓡꓰ ꓝꓸ ꓥꓳ ꓐꓯ ꓥ ꓟꓲ ꓟꓽ ꓫꓵꓻ ꓖꓴ ꓡꓰꓳ꓿ ꓬꓲ ꓪꓽ ꓔꓯ ꓢꓯꓸ ꓔꓬ ꓝꓸ ꓜꓶꓻ ꓙꓳ ꓟꓯꓻ ꓙꓳ ꓝꓸ ꓥ ꓐꓯˍ ꓟ ꓗꓪ ꓐꓰ ꓣꓳ ꓐꓱ ꓶ ꓢꓳ ꓣꓳ ꓓꓴ ꓕꓱ ꓡꓱ ꓙꓳˍ ꓐꓷ꓿ ꓝꓮꓲ ꓕꓲ ꓣꓳ ꓮꓽ ꓠꓱ ꓗꓪ ꓟ ꓬꓳ-ꓠ ꓔ ꓬꓲ ꓤ ꓟꓶ-ꓩꓲ-ꓐꓳ-ꓫꓱ ꓕꓱ ꓟ ꓔꓯ ꓠꓴ ꓓꓵꓽ ꓙ ꓠꓬꓲ꓿ ꓟꓶ-ꓩꓲ-ꓐꓳ-ꓫꓱ ꓕꓱ ꓟ ꓔꓯ ꓮꓸ ꓫꓵˍ ꓟꓲ ꓣꓱꓽ ꓬꓯꓼ ꓖꓴ ꓕꓲ ꓘꓶꓽ ꓠꓲꓹ ꓟꓽ ꓙꓳ꓿ ꓬꓳ ꓠꓶꓸ ꓤ ꓙꓵꓽˍ ꓐꓯ ꓢꓲ ꓠꓲ ꓬꓲ ꓛꓳꓽ ꓬꓰ ꓗꓪ ꓣꓱꓽ ꓬꓯꓼ ꓓꓴ ꓠꓽ ꓙꓳˍ ꓐꓷˍ ꓥꓳ꓿ ꓖꓳ ꓡꓱ ꓥ ꓟꓲ 2 ꓢ-ꓟꓴ-ꓬꓲ 9 ꓕꓱ 8 ꓝꓲꓸ ꓗꓪ ꓡꓳꓸ ꓠꓬ ꓕꓯ ꓓ-ꓪꓵ ꓟꓲꓽ ꓙꓬ ꓗꓪ ꓬꓲ ꓫꓸ ꓕꓱ ꓘꓶꓽ ꓕꓲ ꓘꓶꓽ ꓙꓳˍ꓿ ꓥꓪ ꓠꓬ ꓘꓶꓽ ꓫꓵꓻ ꓡꓰ ꓐꓰ ꓗꓹ ꓟ ꓡ ꓞꓳ ꓥ ꓐꓯꓳ꓿ ꓮꓸ ꓠꓽ ꓫꓵꓻ ꓟꓴˍ ꓡꓰ ꓐꓰ ꓗꓹ ꓫꓵꓽ ꓞꓳ ꓤ ꓥ꓿ ꓮ ꓡꓲ ꓢꓲ ꓪ ꓔꓲ ꓥ ꓔꓯ ꓕꓲ ꓠꓬ ꓙꓽ ꓗꓳ ꓡ ꓥ ꓕꓱ ꓡꓱ ꓐꓯꓳ꓿ ꓕꓱ ꓡꓱ ꓗꓷ ꓡꓰˍ ꓟ ꓤ ꓟꓶ ꓠꓬꓲ ꓠꓯꓸꓼ ꓗꓪ ꓟꓶ-ꓩꓲ-ꓐꓳ-ꓫꓱ ꓔꓯ ꓙꓽ ꓗꓳˍ ꓟ ꓠꓬ ꓬꓲ ꓐꓹ ꓐ ꓬꓳ-ꓠ-ꓔ ꓪꓴꓸ ꓠꓬꓲ ꓥ ꓡꓳ꓿ ꓬꓳ-ꓠ-ꓔ ꓐꓰ ꓓ-ꓪꓵ ꓠꓬ ꓘꓶꓽ ꓫꓵꓽ ꓬꓰ ꓔ ꓟ ꓑꓶꓸ ꓓꓴ ꓠꓴ ꓫꓸ ꓡꓰ ꓥꓪ ꓬꓲꓼ ꓙ ꓥꓪ ꓫꓸ ꓡꓰ ꓠꓴ ꓬꓲꓼ ꓙ ꓣꓳ ꓠꓬ ꓠꓲꓹ ꓟ ꓕꓲ ꓟ ꓬꓰ ꓡꓯ ꓐꓯ ꓦ ꓟ ꓑꓶꓸ ꓓꓴ ꓮꓽ ꓙꓵ ꓫꓵꓻ ꓖꓳ ꓡꓰ ꓕꓽ ꓬꓲ ꓤ ꓟ ꓔꓯ ꓲ-ꓡꓲ-ꓑ ꓟ ꓔꓯ ꓚꓲꓸ ꓚ ꓡ ꓪ꓿ ꓚꓲꓸ ꓚ ꓡ ꓕꓯ ꓛꓲ ꓒꓯꓹ ꓠꓬꓲꓽ ꓐ ꓫꓳꓸ ꓡꓰꓳ ꓫꓵꓽ ꓜꓱꓽ ꓟ ꓠꓺꓳ ꓫꓵꓽ ꓞꓳ ꓤ ꓟ ꓔꓯ ꓟꓳꓻ ꓡꓰ ꓕꓯ ꓪ ꓔꓲ ꓓ-ꓪꓵ ꓡꓰ ꓥꓪ ꓐꓰ ꓘꓶꓽ ꓫꓵꓽ ꓑꓶꓸ ꓓꓴ ꓥꓪ ꓐꓰ ꓥꓪ ꓦꓲ ꓗꓪ ꓪ ꓔꓲ ꓙꓵꓽ ꓠꓬꓲꓸ ꓕꓲ ꓪ ꓔꓲ ꓜꓻ ꓤ ꓖꓴ ꓗꓪ ꓕꓲ ꓜꓶꓻ ꓡꓱꓸꓼ ꓕꓲ ꓓꓶꓽ ꓤ ꓡꓯ ꓐꓰ ꓐꓯ ꓩꓴ ꓡ ꓕꓽ ꓟꓶ-ꓩꓲ-ꓐꓳ-ꓫꓱ ꓠꓬ ꓓꓵꓽ ꓙ ꓟꓶˍ ꓟ ꓒꓲꓸ ꓩꓴˍ ꓟ ꓮ ꓡꓲꓽˍ ꓟ ꓐꓯ ꓟꓽ ꓠ ꓗꓷ ꓡꓰꓳ ꓐꓰ ꓢꓷ ꓪꓽ ꓓ ꓥ꓿ ꓕꓱ ꓟ ꓠꓬ 2 ꓢ-ꓟꓴ-ꓬꓲ 9 ꓕꓱ 10 ꓝꓲ ꓗꓪ ꓐꓳ ꓔ ꓡꓳ꓿ ꓮꓸ ꓫꓵ ꓪꓴꓸ ꓠꓬꓲ ꓥ ꓡ ꓬꓲ ꓠꓬ ꓙ ꓣꓳꓽ ꓠꓲꓹ ꓐꓲ ꓡꓰꓳ꓿ ꓘꓶꓽ ꓘꓹ ꓖꓶ ꓟꓽ ꓐ ꓡ ꓥꓳ ꓝꓲ ꓥ ꓠꓬꓲꓽ ꓐꓽ ꓫꓳꓸ ꓔ ꓕꓽ ꓮꓸ ꓫꓵ ꓟꓲ ꓓꓳꓽ ꓧꓪ ꓓꓴ ꓙꓳˍ ꓡ ꓘꓶꓽ ꓘꓹ ꓓꓴ ꓙꓳˍ ꓡ ꓟꓽ ꓙꓳ ꓡꓯ꓿ ꓟꓽ ꓙꓳ ꓡꓰ ꓟ ꓑꓶꓸ ꓓꓴ ꓙ ꓣꓳꓽˍ ꓟ ꓑꓶꓸ ꓓꓴ ꓛꓵꓽ ꓔꓴ ꓩꓴ ꓡ ꓕꓽ ꓓ-ꓪꓵ ꓪ ꓔꓲ ꓐꓰ ꓕꓲ ꓪꓺꓼ ꓢ ꓢ ꓤ ꓐꓯ ꓘꓶꓽ ꓐꓯ ꓠꓬ ꓮꓸ ꓙꓬ ꓔꓯꓽ ꓡꓯ ꓐꓯ ꓠꓬ ꓔꓯꓽ ꓡꓯ ꓜꓻ ꓔꓯꓽ ꓡꓯ ꓐꓯ ꓠꓬ ꓔꓯꓽ ꓡꓯ ꓕꓱ ꓡꓱ ꓙꓵꓽ ꓪ ꓙꓳ ꓙꓳ ꓤ ꓠ ꓗꓷ ꓡꓰ ꓪ꓿ ꓠꓬꓲꓸ ꓟꓲ ꓪꓴ-ꓢ ꓤ ꓠꓱ ꓐꓴ ꓥ ꓟꓲ ꓖꓳ ꓡꓱ ꓥꓳ꓿ ꓣꓳ ꓠꓬ ꓪꓴ-ꓢ ꓟꓲꓽ ꓙꓬ ꓗꓪ ꓠꓬ ꓟꓶ-ꓩꓲ-ꓐꓳ-ꓫꓱˍ ꓡꓰ ꓐꓰ ꓮꓸ ꓫꓵ ꓣꓱꓽ ꓟꓽ ꓠ ꓟ ꓘꓶꓽ ꓫꓵˍ ꓡꓰ ꓐꓰ ꓗꓹ ꓟ ꓝꓮꓲ ꓐꓵꓽ ꓞꓶꓽ ꓠꓱ ꓤ ꓑ ꓕꓲˍ ꓡꓰ ꓡ ꓙꓵꓽ ꓪ ꓟꓽ ꓙꓳˍ ꓟ ꓡ ꓞꓳ ꓥ ꓪ꓿ ꓖꓳ ꓡꓱ ꓥ ꓟꓲ ꓙ ꓣꓳꓽˍ ꓟ ꓑꓶꓸ ꓓꓴ ꓬꓰ-ꓢꓴ ꓙꓲ-ꓢꓴ ꓑꓶꓸ ꓓꓴ ꓣꓳ ꓠꓬ ꓪꓴ-ꓢ ꓟꓲꓽ ꓙꓬ ꓗꓪ ꓚꓳ ꓪꓴꓸ ꓙꓵꓽ ꓪ ꓑꓯꓹ ꓟꓶ ꓢꓴ ꓟꓳꓸ ꓖꓶ ꓓꓴ 3 ꓕꓱ 21 ꓝꓲꓸ ꓗꓪ ꓧꓪꓸ ꓡꓰ ꓢꓴ ꓔꓯ ꓠꓽ ꓥꓪ ꓐꓰ ꓕꓲ ꓪꓺꓼ ꓙꓵꓽ ꓠꓬꓲꓸ ꓕꓲ ꓗꓪ ꓠꓬꓲꓸ ꓠꓹ ꓢꓲ ꓕꓲ ꓪꓺꓼ ꓜꓽ ꓜꓽ ꓠꓬꓲˍ ꓐꓰ ꓙꓻ ꓡꓯꓽ ꓘꓳˍ ꓥꓳ ꓐꓯꓳ꓿ ꓕꓱ ꓡꓱ ꓮꓸ ꓫꓵ ꓟꓽ ꓥ ꓟ ꓟꓲ ꓠꓯ ꓡ ꓞꓳ ꓔꓯ ꓬꓰ-ꓢꓴ ꓬꓲ ꓫꓵꓽ ꓗꓪ ꓐꓰ ꓝꓴꓲ ꓞꓲꓼ ꓫꓬꓻ ꓡꓰ ꓟꓶ ꓢꓴ ꓐꓴ ꓠꓽ ꓬꓰ-ꓢꓴ ꓬꓲ ꓘꓶꓽ ꓫꓵꓼ ꓙ ꓟꓳ ꓘꓶꓽ ꓑꓶꓸ ꓓꓴ ꓢ ꓖꓪ ꓟꓴꓽ ꓗꓪ ꓝꓲ ꓓꓴ ꓮꓽ ꓙꓵ ꓟꓲꓽ ꓙꓬ ꓗꓪ ꓮ ꓡꓲ ꓗ ꓡ ꓡ ꓙꓲ-ꓢꓴ ꓬꓲ ꓟꓯꓸ ꓡꓰ ꓟ ꓥ ꓠꓬ ꓙꓲ-ꓢꓴˍ ꓐꓰ ꓕꓲ ꓪꓺꓼ ꓙꓵꓽ ꓠꓬꓲꓸ ꓕꓲ ꓗꓪ ꓠꓬꓲꓸ ꓠꓹ ꓠ ꓗꓷ ꓡꓰꓳ꓿ ꓟꓴꓽ ꓗꓪ ꓝꓲ ꓓꓴ ꓐꓴ ꓠꓬ ꓓꓵꓽ ꓙ ꓟꓶˍ ꓟ ꓐꓯ ꓖꓴ ꓟꓽ ꓓ ꓗꓷ ꓡꓰˍ ꓥꓳ꓿ ꓟꓴꓽ ꓗꓪ ꓝꓲ ꓓꓴ ꓕꓲ ꓞꓲꓼ ꓕꓲ ꓑ ꓣꓱꓽ ꓙ ꓔ ꓥ ꓟꓲ ꓘꓴ ꓜꓲ ꓞꓳ ꓐꓴˍ ꓐꓰ ꓕꓲ ꓪꓺꓼ ꓙꓵꓽ ꓪ ꓟꓽ ꓙꓳ꓿ ꓬꓲ ꓪꓽ ꓠꓽ ꓝꓲ ꓓꓴˍ ꓓꓰꓽ ꓥ꓿ ꓮ ꓕꓯ ꓡꓰ ꓝꓲ ꓓꓴ꓾ ꓮ ꓕꓯ ꓡꓰ ꓝꓲ ꓓꓴ꓾ ꓖꓳ ꓡꓱ ꓥ ꓟꓲ ꓟꓲ ꓠꓯ ꓡ ꓞꓳ ꓔꓯ ꓬꓰ-ꓢꓴ ꓬꓲ ꓫꓵꓽ ꓗꓪ ꓐꓰ ꓝꓴꓲ ꓞꓲꓼ ꓫꓬ ꓡꓰ ꓢꓲ ꓠꓲ ꓪꓴ-ꓢ ꓙ ꓖꓴ ꓗꓪ ꓟꓲꓸ ꓙꓬ ꓙꓰ-ꓢꓴ ꓐꓱ ꓶ ꓠꓽ ꓟꓴꓽ ꓗꓪ ꓝꓲ ꓓꓴ ꓡꓰ ꓣꓳ ꓔꓯ ꓪꓴꓸ ꓓꓵ ꓕꓵꓼ ꓛꓲ ꓥꓳ꓿ ꓮ ꓡꓲꓳ ꓐꓯ ꓠꓬ ꓬꓰ-ꓢꓴ ꓔꓯ ꓪꓴꓸ ꓓꓵ ꓕꓵꓼ ꓔ ꓣꓳ ꓔꓯ ꓖꓶ ꓕꓵꓼ ꓠꓬ ꓥꓳ ꓢꓯ꓿ ꓖꓳ ꓡꓱ ꓗꓷ ꓡꓰ ꓟ ꓑꓶꓸ ꓓꓴ ꓟꓴꓽ ꓗꓪ ꓝꓲ ꓓꓴ ꓓꓯꓽ ꓢ ꓪꓴꓽˍ ꓟ ꓟꓴ ꓕꓲ ꓗꓪ ꓔꓬ ꓕꓲ ꓗꓪ ꓕꓱ ꓡꓱ ꓔꓬ ꓝꓲˍ ꓟ ꓪꓴ-ꓢ ꓡꓰ ꓟꓲꓽ ꓓꓽ ꓟ ꓬꓲꓼ ꓗ ꓥ꓿ ꓕꓱ ꓡꓱ ꓥ ꓟ ꓑꓶꓸ ꓓꓴ ꓣꓳ ꓠꓬ ꓬꓰ-ꓢꓴ ꓪꓴꓸ ꓠꓬꓲ ꓙ ꓟꓳ ꓘꓶꓽ ꓪꓴꓸ ꓠꓬꓲ ꓟꓶ-ꓩꓲ-ꓐꓳ-ꓫꓱ ꓪ ꓔꓲ ꓟꓲꓽ ꓙꓬ ꓗꓪ ꓔꓬ ꓪˍ ꓟ ꓡꓰ ꓐꓰ ꓣꓳ ꓥ ꓟꓲ ꓙꓲ-ꓢꓴ ꓬꓲ ꓙ ꓟꓳ ꓘꓶꓽ ꓗꓪ ꓥꓪ ꓦꓰꓼ ꓝꓲˍ ꓔꓬ꓿ ꓕꓲ ꓞꓲꓼ ꓬꓲ ꓔꓯ ꓥꓪ ꓫꓱꓸ ꓖꓶˍ ꓐꓯˍ ꓡꓳ ꓐꓯ꓿ ꓙꓲ-ꓢꓴ ꓬꓰ-ꓢꓴ ꓙ ꓟꓳ ꓘꓶꓽ ꓑꓶꓸ ꓓꓴ ꓣꓳ ꓥ ꓟꓲ ꓢ ꓖꓪ ꓪ ꓔꓲ ꓢ ꓡ ꓗꓪ ꓕꓲ ꓪꓺꓼ ꓔꓬ ꓪ ꓡꓰ ꓓꓴ ꓥꓳ꓿ ꓖꓳ ꓡꓱ ꓥ ꓟ ꓑꓶꓸ ꓓꓴ ꓬꓲ ꓠꓬ ꓣꓳ ꓠꓬ ꓟꓲꓽ ꓕꓯ ꓛꓲ ꓕꓳ ꓕꓳ ꓠꓹ ꓟ ꓟꓶ-ꓩꓲ-ꓐꓳ-ꓫꓱ ꓕꓳˍ ꓟ ꓠꓬ ꓙ ꓣꓳꓽ ꓠꓲꓹ ꓕꓳˍ ꓘꓶꓽ ꓘꓹ ꓠꓲꓹ ꓟꓽ ꓙꓳˍ꓿ ꓙ ꓣꓳꓽ ꓢꓲ ꓘꓶꓽ ꓫꓵˍ ꓡꓰ ꓐꓰ ꓐꓯˍ꓿ ꓙ ꓣꓳꓽ ꓢꓴ ꓔꓯ ꓠꓬ ꓬ-ꓗꓴ 4 ꓕꓱ 6 ꓝꓲ ꓗꓪ ꓪꓴ-ꓢ ꓡꓰ ꓛꓵꓽ ꓔꓴ ꓢꓲ ꓠꓲ ꓠꓲꓹ ꓘꓽ ꓢꓴ ꓔꓯ ꓠꓬ ꓣꓴ ꓞꓰꓻ ꓩꓴ꓾ ꓙ ꓣꓳꓽ ꓢꓴ ꓔꓯ ꓠꓬ ꓛꓵꓽ ꓔꓴ ꓩꓴ ꓡ ꓥ꓿ ꓪꓴ-ꓢ ꓡꓰ ꓛꓵꓽ ꓔꓴ ꓡ ꓠꓹ ꓟ ꓮ ꓟꓶ 2025 ꓘꓳꓼ ꓠꓯꓸꓼ ꓗꓪ ꓮ ꓕꓯ ꓥ ꓟꓲ ꓪꓴ-ꓢ ꓟꓲꓽ ꓙꓬ ꓗꓪ ꓬꓰ ꓢꓲ ꓙ ꓣꓳꓽ ꓣꓳꓽ ꓬꓰ ꓢꓲ ꓕꓱ ꓡꓱ ꓐꓰ ꓡ ꓞꓳ ꓪꓴꓽˍ ꓟ ꓡ ꓞꓳ ꓟꓲ ꓓꓳꓽ ꓙꓳˍ ꓟ ꓡ ꓞꓳ ꓒꓬꓱꓼ ꓡ ꓠꓹ ꓟ ꓠꓬ ꓙ ꓣꓳꓽˍ ꓟ ꓗꓪ ꓐꓰ ꓢꓲ ꓡꓰ ꓒꓬꓱꓼ ꓡ ꓓꓻˍ ꓡꓳ꓿ ꓘꓶꓽ ꓘꓹ ꓠꓲꓹ ꓘꓹ ꓥ ꓓꓻ ꓥ ꓥ ꓓꓻ ꓥ ꓥ ꓢꓷꓸˍ ꓥ ꓐꓯˍ ꓕꓯ ꓠꓽ ꓠꓲ ꓪꓴ-ꓢ ꓡꓰ ꓟꓽ ꓗꓹ ꓛꓲ꓾ ꓞꓳ ꓤ ꓡꓰ ꓟꓽ ꓗꓹ ꓛꓲ꓿ ꓖꓳ ꓡꓱ ꓥ ꓟ ꓖꓳ ꓟ 2025 ꓘꓳꓼ ꓠꓯꓸꓼ ꓗꓪ ꓠꓬ ꓙ ꓣꓳꓽˍ ꓟ ꓠꓲꓹ ꓟ ꓥ ꓠꓬ ꓢꓳ ꓠꓹ ꓟ ꓛꓳ ꓠꓹ ꓟ ꓵ ꓢꓲꓽ ꓡ ꓠꓲꓹ ꓟ ꓡꓰ ꓐꓰ ꓥ ꓠꓬ ꓠꓲꓹ ꓠꓲ ꓪꓰ ꓢꓴ ꓠꓲꓹ ꓟ ꓡꓶꓸ ꓢꓲ ꓓꓵꓽ ꓙ ꓒꓳꓹ ꓬꓲꓼ ꓡ ꓢꓲ ꓧꓪꓸ ꓛꓲ ꓛꓲ ꓔꓬ ꓟ ꓡꓰ ꓐꓰ ꓣꓳ ꓥ ꓟꓲ 2025 ꓘꓳꓼ ꓠꓯꓸꓼ ꓗꓪ ꓠꓲꓹ ꓟ ꓬꓲ ꓫꓵꓽ ꓡꓶꓸ ꓙꓰ ꓡꓯ꓾ ꓙ ꓣꓳꓽˍ ꓟ ꓠꓲꓹ ꓟ ꓙꓳ ꓙꓰ ꓡꓯ꓿ ꓮ ꓕꓯ ꓥ ꓟꓲ ꓡꓯꓼ ꓫꓵ ꓧꓪ ꓢꓳˍ ꓟ ꓦ ꓜꓽ ꓓꓴ ꓦ ꓗꓪ ꓟ ꓪꓴ-ꓢ ꓔꓯ ꓕꓲ ꓡꓰ ꓠꓹ ꓟ ꓪꓴ-ꓢ ꓔꓯ ꓟꓬꓽ ꓠꓬꓲ ꓠꓲꓹ ꓠꓵ ꓐ ꓡ ꓠꓹ ꓟ ꓡꓯꓼ ꓫꓵ ꓟꓲꓽ ꓙꓬ ꓙꓰ ꓠꓹ ꓟ ꓕꓽ ꓟꓲ ꓡꓰ ꓝꓲ꓿ ꓖꓳ ꓡꓱ ꓥ ꓟ ꓑꓶꓸ ꓓꓴ ꓟꓲꓸ ꓙꓬ ꓟꓽ ꓙꓲˍ ꓟ ꓡ ꓞꓳ ꓐꓴ ꓠꓽ ꓬꓴ-ꓓ ꓟꓽ ꓙꓲ ꓡꓰ ꓬꓴ-ꓓ ꓫꓳ ꓡꓰ꓾ ꓡꓳ ꓔꓶ ꓦꓲ ꓢꓲ ꓟ ꓟꓽ ꓙꓲ ꓡꓰ ꓡꓳ ꓔꓶ ꓦꓲ ꓢꓲ ꓟ ꓫꓳ ꓡꓰ꓿ ꓮ ꓠꓱ ꓗꓪ ꓟ ꓟꓷꓽ ꓠꓷꓹ ꓝꓸ ꓒ ꓡꓯꓸ ꓤ ꓥ ꓟꓲ ꓟꓲꓸ ꓙꓬ ꓟꓽ ꓙꓲ ꓒꓯꓼ ꓜꓲ ꓛꓲ ꓔꓲ ꓗꓪ ꓠꓽ ꓠꓬꓲˍ ꓟ ꓑꓶꓸ ꓓꓴ ꓬꓲˍ ꓟꓲ ꓫꓳ ꓡꓰꓳ꓿ ꓠꓬꓲꓸ ꓟꓲ ꓠꓴˍ ꓐꓰ ꓥꓪ ꓥ ꓟꓲ ꓦ ꓗꓪ ꓟ ꓟꓽ ꓪꓴꓽ ꓡ ꓠꓬ ꓬꓰ-ꓢꓴ ꓠꓲ ꓥ ꓟꓲ ꓓꓶ ꓩ ꓥꓳ ꓐꓯꓳ ꓡꓯ꓾ ꓧꓳꓽ ꓩ ꓥꓳ ꓐꓯꓳ꓿ ꓠꓬꓲꓸ ꓟꓲ ꓠꓴ ꓔꓯ ꓥꓪ ꓔꓯ ꓧꓳꓽ ꓬꓯꓼ ꓡ꓿ ꓖꓳ ꓡꓱ ꓥ ꓟ ꓑꓶꓸ ꓓꓴ ꓣꓳ ꓠꓬ 2025 ꓘꓳꓼ ꓠꓯꓸꓼ ꓗꓪ ꓪꓴ-ꓢ ꓠꓯꓸꓼ ꓗꓪ ꓪꓴꓽ ꓡ ꓟ ꓢꓲꓹ ꓜꓲˍ ꓡꓰ ꓐꓰ ꓬꓲ ꓢꓶꓽ ꓓꓱꓼ ꓡ ꓟ ꓢꓲꓹ ꓜꓲˍ ꓡꓰ ꓐꓰ ꓟꓬꓽ ꓠꓬꓲ ꓕꓲ ꓩꓴꓸ ꓓꓱꓼ ꓖꓰ ꓠꓹ ꓟ ꓚꓲꓸ ꓛꓬ ꓗꓪ ꓐꓰ ꓠꓽ ꓟꓽ ꓐ ꓡ꓿ ꓪꓴ-ꓢꓺꓳ ꓥꓪ ꓖꓶ ꓢꓯꓼ ꓕꓵꓼˍ ꓥꓳ꓿ ꓠꓴ ꓖꓶ ꓬꓰ ꓡꓯ꓿ ꓣꓳ ꓪꓴ-ꓢ ꓠꓬ ꓪꓴ-ꓢ ꓠꓴ ꓮꓽ ꓓꓲ ꓬꓰ ꓥ ꓠꓽ ꓡꓯꓼ ꓓꓵꓽ ꓫꓸ ꓢꓲ ꓠꓲ ꓕꓱ ꓡꓱ ꓔꓬ ꓠꓲ ꓠꓴ ꓮ ꓡꓲ ꓬꓰ ꓟ ꓠꓴ ꓬꓰ ꓗꓹ ꓡꓯ꓿ ꓪꓴ-ꓢ ꓬꓲ ꓟꓽ ꓬꓰ ꓡ꓿ ꓣꓳˍ ꓟꓲ ꓠꓲꓹ ꓟ ꓡꓶꓸ ꓣꓳˍ ꓟꓲ ꓓꓵꓽ ꓙ ꓧꓪꓸ ꓛꓲ ꓢꓲ ꓕꓲ ꓕꓲ ꓛꓳ ꓫꓵꓽ ꓣꓳˍ ꓟꓲ ꓟꓲꓽ ꓙꓬ ꓙꓰ ꓪꓴ-ꓢ ꓥꓪ ꓟꓽ ꓐ ꓡ ꓟ ꓥꓪ ꓢꓯꓼ ꓟꓽ ꓐ ꓡ ꓟ ꓗꓪ ꓠꓴ ꓬꓰ ꓙ ꓡꓯ ꓟ ꓥꓪ ꓠꓽ ꓟꓽ ꓐ ꓡ ꓟ ꓥꓪ ꓡꓲ ꓢꓯꓼ ꓕꓵꓼ ꓠꓴ ꓡꓲ ꓢꓯꓼ ꓕꓵꓼ ꓕꓲ ꓛꓳˍ ꓬꓳ-ꓦ ꓗꓴꓸ ꓕꓱ ꓡꓲ ꓝꓲꓸ ꓗꓪ ꓟꓽ ꓟꓲ ꓬꓰ ꓕꓯ ꓡꓰ ꓥꓪ ꓔꓯ ꓝꓲ ꓪꓴ ꓡ ꓢꓴ ꓟꓲ ꓣꓳ ꓬꓰ ꓡꓯ ꓐꓯ꓿ ꓠꓴ ꓪꓽ ꓬꓰ ꓟꓽ ꓐꓯˍ ꓟ ꓣꓳ ꓐꓯ ꓕꓽ ꓠꓲ ꓠꓴ ꓡꓰ ꓥꓪ ꓡꓰ ꓕꓲ ꓓꓶꓽ ꓬꓰ ꓡꓯ꓾ ꓕꓲ ꓓꓶꓽ ꓬꓰ ꓕꓽ ꓢꓲ ꓧꓪꓸ ꓡꓰ ꓓꓻ꓿ ꓠꓬꓲꓸ ꓟꓲ 2025 ꓘꓳꓼ ꓠꓯꓸꓼ ꓗꓪ ꓪꓴꓸ ꓔꓴ ꓗꓪ ꓐꓰ ꓡꓳꓹ ꓗꓪ ꓛꓲ ꓣꓳ ꓠꓬ ꓬꓰ-ꓢꓴˍ ꓐꓰ ꓕꓲ ꓛꓳ ꓟꓲꓽ ꓣꓱꓽ ꓢꓲ ꓠꓬꓲ ꓮꓸ ꓫꓵ ꓗꓪ ꓥ ꓟꓲ ꓪꓴ-ꓢ ꓟꓲꓽ ꓙꓬ ꓗꓪ ꓬꓲ ꓢꓶꓽ ꓓꓱꓼˍ ꓟ ꓢꓲꓹ ꓜꓲ ꓓꓽ ꓟ ꓡꓰ ꓐꓰ ꓒꓬꓱꓼ ꓡ ꓠꓹ ꓟ ꓡꓯꓼ ꓫꓵ ꓟꓲꓽ ꓙꓬ ꓙꓰ ꓡꓯ ꓐꓯ ꓢꓲ ꓠꓲ ꓬꓲ ꓫꓵꓽ ꓕꓲ ꓕꓳ ꓕꓳˍ ꓟ ꓗꓪ ꓕꓽ ꓟꓲ ꓡꓰ ꓝꓲ ꓮꓽ ꓠꓲꓹ 24 ꓘꓳꓼ ꓕꓲ ꓙꓶꓻ ꓗꓪ ꓕꓽ ꓔꓬ ꓡꓯ ꓪ ꓜꓲ ꓧꓪꓸ ꓛꓲ ꓡꓯ ꓐꓯ ꓢꓲ ꓠꓲ ꓢꓯꓼ ꓖꓶ ꓪꓴꓸ ꓡꓯꓽ ꓘꓳˍ ꓟ ꓟꓸ ꓟꓲ ꓕꓲ ꓗꓪ ꓠꓽ ꓥꓳ꓿ ꓟꓸ ꓟꓲ ꓐꓱ ꓶ ꓕꓲ ꓗꓪ ꓚꓳ ꓪꓽ ꓘꓴ ꓩꓴ ꓡ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢꓺꓳ ꓠꓴ ꓔꓯ ꓫꓸ ꓟꓴ꓿ 2024 ꓘꓳꓼ ꓗꓳꓸ ꓙꓰ ꓢꓲ 2025 ꓘꓳꓼ ꓕꓲ ꓦ ꓕꓲ ꓠꓬꓲ ꓠꓯꓸꓼ ꓗꓪ ꓥꓪ ꓠꓴꓽ ꓠꓬ ꓮ ꓡꓲ ꓐꓰ ꓢꓲ ꓟꓲꓸ ꓙꓬ ꓗꓪ ꓕꓲ ꓕꓳꓼ ꓕꓳꓼ ꓠꓹ ꓟ ꓔꓯ ꓟꓳꓸ ꓙ ꓡꓯꓽ ꓘꓳ ꓗꓷ ꓪ꓿ ꓟꓲꓽ ꓙꓬ ꓢꓲ ꓗꓪ ꓕꓲ ꓕꓳꓼ ꓟꓽ ꓕꓳꓼˍ ꓟ ꓡꓯꓼ ꓟꓲ ꓡꓽ ꓢꓴ ꓓꓽ ꓮꓸ ꓫꓵˍ ꓟꓲ ꓙꓲ ꓖꓴ ꓟꓽ ꓙꓳ ꓗꓷ ꓡꓰˍ ꓐꓷ꓿ ꓖꓳ ꓡꓱ ꓠꓬꓲ ꓥꓪ ꓠꓴꓽ ꓠꓬ 2025 ꓘꓳꓼ ꓠꓯꓸꓼ ꓗꓪ ꓡꓯꓼ ꓟꓲ ꓟꓽ ꓡꓽ ꓡ ꓟꓲꓸ ꓕꓯ ꓕꓳꓼ ꓢꓴ ꓒꓬꓱꓼ ꓡ ꓠꓹ ꓟ ꓥꓪ ꓠꓴꓽ ꓢꓯꓼ ꓟꓽ ꓙꓳˍ ꓟ ꓗꓪ ꓠꓴ ꓡꓰ ꓥꓪ ꓠꓴꓽ ꓔꓯ ꓢꓯꓼ ꓪꓽ ꓬꓲ ꓫꓵꓽ ꓩꓴꓽ ꓖꓶ ꓢꓲ ꓠꓲ ꓪꓴꓽ ꓡ ꓟ ꓢꓲꓹ ꓜꓲˍ ꓡꓰ ꓐꓰ ꓬꓲ ꓢꓶꓽ ꓟꓬꓹ ꓓꓵˍ ꓟ ꓛꓱꓼ ꓡꓱꓼ ꓑꓴˍ ꓡꓰ ꓐꓰ ꓒꓬꓱꓼ ꓡ ꓠꓹ ꓟ ꓠꓴ ꓔꓯ ꓥꓪ ꓠꓴꓽ ꓡꓯꓼ ꓙꓳˍ ꓥꓳ꓿ ꓠꓴ ꓟꓲꓽ ꓠꓴ ꓬꓰ ꓡꓯ ꓫꓸ ꓟꓳ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿